ꓮꓽ ꓙꓵ ꓢꓴ ꓔꓯ ꓕꓲ ꓗꓪ ꓐꓰ ꓧꓪꓸ ꓧꓪ ꓐꓰ ꓐꓯ ꓩꓴ ꓡ ꓥꓳ꓿ ꓠꓬꓲꓸ ꓟꓲ ꓕꓱ ꓕꓲ ꓙꓵꓹ ꓗꓪ ꓥ ꓟꓲ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓹ ꓟ ꓬꓲ ꓙꓵꓹ ꓕꓱ ꓡꓱ ꓘꓳ ꓣꓴ ꓟꓶ ꓡꓰ ꓠꓬꓲ ꓮꓽ ꓘꓶꓸ ꓠꓲꓹ ꓗꓪ ꓫꓸ ꓡꓳ꓿ ꓪꓴ-ꓢ ꓗꓪ ꓐꓰ ꓟꓽ ꓥ ꓠꓬ ꓣꓳꓽ ꓮꓸ ꓫꓵˍ ꓟꓲ ꓬꓰ ꓟꓽ ꓒꓬꓱꓼ ꓡ꓿ ꓪꓴ-ꓢ ꓪꓴꓸ ꓠꓬ ꓡꓰ ꓣꓳꓽ ꓢꓯꓸˍ ꓟꓲ ꓢꓯꓸ ꓔꓬ ꓮ ꓔꓲꓸ ꓔꓲꓸ ꓤ ꓟꓲ ꓬꓰ ꓐ ꓡ ꓟ ꓠꓬ ꓪꓴ-ꓢ ꓗꓪ ꓐꓰ ꓥ ꓪ꓿ ꓠꓬꓲꓸ ꓟꓲ ꓕꓱ ꓕꓲ ꓙꓵꓹ ꓗꓪ ꓢꓯꓼ ꓖꓶ ꓡꓯꓽ ꓘꓳ ꓠꓲꓹ ꓫꓵˍ ꓟ ꓟꓸ ꓟꓲ ꓠꓬ ꓞꓲꓼ ꓣꓳ ꓢꓴ ꓔꓯ ꓘꓶꓸ ꓖꓶˍ ꓟ ꓟꓸ ꓟꓲ ꓗꓪ ꓐꓰ ꓙꓻ ꓡꓯꓽ ꓘꓳ ꓓꓴ ꓥ ꓪ꓿ ꓞꓲꓼ ꓣꓳ ꓢꓴ ꓔꓯ ꓘꓶꓸ ꓖꓶˍ ꓟ ꓠꓬ 1 ꓒꓲ-ꓕꓱ ꓕꓳ ꓶ 5 ꓕꓱ 5 ꓝꓲꓸ ꓐꓰ 9 ꓝꓲꓸ ꓠꓯꓸꓼ ꓗꓪ ꓓꓯꓹ ꓡꓳ꓿ 1 ꓒꓲ-ꓕꓱ ꓕꓳ ꓶ 5 ꓕꓱ 5 ꓝꓲꓸ ꓐꓰ 9 ꓝꓲꓸ ꓗꓪ ꓛꓲ ꓥꓪ ꓠꓲꓹ ꓵˍ ꓥꓳ꓿ ꓞꓲꓼ ꓣꓳ ꓢꓴ ꓔꓯ ꓘꓶꓸ ꓖꓶˍ ꓟ꓿ ꓠꓴ ꓪꓽ ꓞꓲꓼ ꓣꓳ ꓢꓴ ꓠꓬ ꓞꓲꓼ ꓪꓴꓽ ꓢꓴ ꓔꓯ ꓒꓵꓽ ꓛꓳ ꓙ ꓣꓳꓽˍ ꓟ ꓠꓯꓸꓼ ꓗꓪ ꓣꓱꓽ ꓙ ꓡꓯꓽ ꓘꓳ꓿ ꓮ ꓡꓲꓳ ꓐꓯ ꓠꓬ ꓕꓳ ꓶ ꓗꓪ ꓪꓴ-ꓢ ꓠꓽ ꓠꓲꓹ ꓘꓹ ꓢꓴ ꓔꓯ ꓔꓳꓹ ꓢꓲ ꓙ ꓣꓳꓽ ꓢꓴ ꓔꓯ ꓣꓱꓽ ꓛꓰ ꓖꓶˍ ꓡꓳ ꓐꓰ ꓐꓳ ꓔ ꓡꓳ꓿ ꓖꓳ ꓡꓱ ꓠꓬꓲ ꓬꓲ ꓝꓲꓸ ꓛꓲ ꓡ ꓕꓯ ꓪꓴ-ꓢ ꓡꓰ ꓠꓴ ꓪꓽ ꓔꓯ ꓓꓳꓹ ꓟꓴ ꓖꓶ ꓡ ꓠꓹ ꓟ ꓬꓲ ꓪꓽ ꓠꓬꓲˍ ꓟ ꓡꓯꓼ ꓒꓯꓼ ꓠꓯꓸ ꓘꓪ ꓠꓴ ꓪꓽ ꓚꓲꓸ ꓛꓬ ꓔꓯ ꓙ ꓣꓳꓽ ꓡꓰ ꓝꓲ꓿ ꓠꓴ ꓪꓽ ꓙꓽ ꓫꓸ ꓟ ꓮꓽ ꓙꓵ ꓪꓴ-ꓢ ꓔꓯ ꓡꓯꓼ ꓙꓱ ꓖꓶ꓿ ꓮ ꓡꓲꓳ ꓐꓯ ꓠꓬ ꓬꓲ ꓠꓽ ꓠꓴ ꓪꓽ ꓔꓯ ꓠꓲꓹ ꓙꓽ ꓟꓬ ꓗꓪ ꓥꓳ꓿ ꓧꓪꓸ ꓛꓲ ꓐꓰ ꓞꓳ ꓢꓲꓽ ꓬꓰ꓿ ꓮ ꓡꓲꓳ ꓐꓯ ꓠꓬ ꓠꓴ ꓪꓽ ꓔꓯ ꓔꓳꓹ ꓒ ꓠꓲꓽ ꓪ ꓔꓲꓸ ꓠꓬ ꓟꓶ ꓔꓬ ꓟ ꓡꓽ ꓢꓯꓸˍ ꓡꓰ ꓐꓰ ꓕꓲ ꓣꓳ ꓣꓳ ꓔꓯ ꓖꓳ ꓓꓱꓽ ꓡꓰ ꓠꓹ ꓟ ꓧꓪ ꓛꓳ ꓔꓬ ꓡꓳ꓿ ꓠꓴ ꓪꓽ ꓠꓬ ꓙꓵꓻ ꓠꓲꓹ ꓗꓪ ꓕꓶꓻ ꓞꓹ ꓢꓲ ꓬꓲ ꓔꓯ ꓔꓳꓹ꓿ ꓮ ꓡꓲꓳ ꓐꓯ ꓠꓬ ꓟꓵꓽ ꓕꓯ ꓗꓳꓹ ꓕꓯ ꓗꓪ ꓔꓬ ꓟ ꓠꓴ ꓪꓽ ꓬꓲꓼ ꓤ ꓠꓬꓲ ꓤ ꓐꓴˍ ꓟꓲ ꓠꓴ ꓪꓽˍ ꓐꓰ ꓕꓲ ꓡꓰ ꓫꓸ ꓙꓵˍ ꓟ ꓟꓶˍ ꓟ ꓠꓴ ꓪꓽ ꓢꓷꓸˍ ꓡꓳ꓿ ꓠꓬꓲꓸ ꓟꓲ ꓕꓱ ꓕꓲ ꓙꓵꓹ ꓗꓪ ꓞꓲꓼ ꓣꓳ ꓢꓴ ꓔꓯ ꓘꓶꓸ ꓖꓶˍ ꓟ ꓐꓰ ꓬꓲ ꓕꓲ ꓟꓳꓽ ꓠꓯꓸꓼ ꓗꓪ ꓢꓲꓽ ꓫꓬ ꓕꓳ ꓶ ꓗꓪˍ ꓟꓲ ꓖꓳ ꓡꓱ ꓐꓳ ꓔ ꓡꓳ꓿ ꓖꓳ ꓡꓱ ꓠꓬꓲ ꓞꓲꓼ ꓣꓳ ꓢꓴ ꓔꓯ ꓘꓶꓸ ꓖꓶˍ ꓟ ꓬꓲ ꓓꓽ ꓟ ꓠꓬ ꓡꓲ ꓘꓶꓽ ꓙꓳˍ ꓐꓷ꓿ ꓟꓸ ꓟꓲ ꓕꓱ ꓕꓲ ꓕꓳ ꓗꓪ ꓚꓳ ꓡꓲ ꓘꓶꓽ ꓐꓰ ꓢꓳ ꓟꓶ ꓓꓻˍ ꓡꓳ꓿ ꓬꓲ ꓪꓴꓸ ꓕꓲ ꓘꓶꓽ ꓗꓪ ꓠꓬ ꓞꓲꓼ ꓣꓳ ꓢꓴ ꓠꓬ ꓞꓲꓼ ꓪꓴꓽ ꓢꓴ ꓔꓯ ꓒꓵꓽ ꓠꓹ ꓟ ꓮꓽ ꓘꓶꓸ ꓣꓳ ꓚꓲˍ ꓥ ꓐꓰ ꓕꓱ ꓡꓱ ꓟꓸ ꓩꓴ ꓡ ꓐꓷ꓿ ꓕꓱ ꓟ ꓠꓬ 5 ꓕꓱ 5 ꓝꓲꓸ ꓠꓯꓸꓼ ꓗꓪ ꓞꓲꓼ ꓣꓳ ꓢꓴ ꓐꓴ ꓠꓬ ꓞꓲꓼ ꓪꓴꓽˍ ꓟ ꓡ ꓞꓳ ꓔꓯ ꓒꓵꓽ ꓐꓰ ꓕꓱ ꓡꓱ ꓐꓳ ꓔ ꓡꓳ꓿ ꓠꓬꓲꓸ ꓟꓲ ꓣꓳ ꓥ ꓟꓲ ꓟꓲ ꓠꓯ ꓕꓱ ꓟ ꓗꓪ ꓢꓯꓸ ꓔꓬ ꓕꓯ ꓕꓲ ꓠꓱ ꓠꓯꓸꓼ ꓗꓪ ꓥ ꓟꓲ ꓮ ꓬꓲꓼ ꓙꓳ꓾ ꓮꓽ ꓙꓵ ꓙꓳ꓾ ꓠꓬꓲ ꓤ ꓙꓳ꓾ ꓠꓬꓲ ꓟ ꓙꓳ꓾ ꓕꓱ ꓡꓱ ꓬꓲ ꓚꓳ ꓑꓳ ꓚꓳ ꓑꓳ ꓵ ꓢꓴ ꓙꓳ꓾ ꓗ ꓑꓳ ꓗ ꓑꓳ ꓪꓴꓽ ꓢꓴ ꓙꓳ꓾ ꓕꓱ ꓡꓱ ꓔ ꓓꓴ ꓟ ꓥ ꓪ꓿ ꓕꓲ ꓠꓱ ꓢꓴ ꓥ ꓟꓲ ꓮ ꓬꓲꓼ ꓔꓯ ꓠꓬ ꓒꓵꓽ ꓙꓲꓽ ꓙꓳ꓿ ꓬꓳ-ꓢꓴ ꓠꓬ ꓪꓴꓽ ꓢꓴ ꓔꓯ ꓪ ꓜꓲ ꓒꓵꓽ ꓙꓲꓽ ꓙꓳˍ ꓐꓯˍ ꓟ ꓞꓲ ꓪꓴꓽ ꓢꓴ ꓔꓯ ꓠꓬ ꓞꓲ ꓬꓳ-ꓢꓴ ꓡꓰ ꓒꓵꓽ ꓙꓲꓽ ꓙꓳˍ ꓡꓳ꓿ ꓕꓱ ꓟ ꓠꓬ ꓪꓴ-ꓢ ꓠꓲꓹ ꓡꓶꓽ ꓥ ꓪ ꓐꓰ ꓢꓲꓽ ꓫꓬ ꓕꓳ ꓗꓪ ꓐꓳ ꓔ ꓡꓳ꓿ ꓡꓱꓽ ꓬꓲ ꓕꓳ ꓶ 19 ꓕꓱ 32 ꓝꓲ ꓠꓯꓸꓼ ꓗꓪ ꓡꓳꓸ ꓠꓬ ꓕꓯ ꓪꓴꓸ ꓒꓴ ꓒꓴ ꓢꓴ ꓟꓲꓽ ꓙꓬ ꓗꓪ ꓔꓴ ꓠ ꓗꓹ ꓡꓳ ꓐꓯˍ꓿ ꓪꓴꓸ ꓒꓴ ꓒꓴ ꓢꓴ ꓟꓲꓽ ꓙꓬ ꓗꓪ ꓔꓴ ꓐꓯˍ ꓟ ꓠꓬ ꓬꓲ ꓔꓯ ꓠꓬꓲ ꓔ ꓖꓴ ꓙꓲ ꓖꓶ ꓥ ꓠꓬ ꓬꓲ ꓔꓯ ꓢ ꓡꓰ ꓝꓲ ꓐꓯˍ ꓟ ꓥ꓿ ꓟꓳꓻ ꓓꓳ ꓜꓶꓽ ꓢꓲ ꓠꓲ ꓠꓬꓲ ꓔ ꓖꓴ ꓟꓽ ꓙꓳ ꓡꓰ ꓕꓽ ꓣꓳ ꓠꓲꓹ ꓟꓶ ꓕꓯ ꓙ ꓖꓴ ꓡꓯꓸ ꓟ ꓔꓴ ꓢꓲ ꓠꓲ ꓮ ꓪꓴꓽ ꓕꓱ ꓗꓪ ꓠꓬꓲ ꓔ ꓐꓯ ꓕꓯ ꓪꓴꓸ ꓡꓰ ꓪꓴꓸ ꓡꓰ ꓬꓰ ꓖꓴ ꓐꓯˍ ꓟ ꓬꓲ ꓟꓸ ꓟꓲ ꓪꓴꓸ ꓒꓴ ꓒꓴ ꓢꓴ ꓟꓲꓽ ꓙꓬ ꓗꓪ ꓔꓴ ꓐꓯˍ ꓟ ꓠꓬ ꓬꓲ ꓐꓱ ꓶ ꓙꓲ ꓖꓴ ꓙꓳ ꓝꓲ꓾ ꓬꓲ ꓠꓲꓹ ꓟ ꓢ ꓡꓰ ꓝꓲ꓾ ꓬꓲ ꓔꓯ ꓜꓳꓽ ꓡꓰ ꓝꓲ꓾ ꓬꓲ ꓪꓴꓽ ꓧꓶˍ ꓟ ꓓꓻ ꓡꓰ ꓝꓲ ꓐꓯˍ ꓟ ꓬꓲ ꓟꓸ ꓟꓲ꓿ ꓮ ꓡꓲꓳ ꓐꓯ ꓠꓬ ꓬꓲ ꓟꓯꓻ ꓟꓽ ꓘꓴ ꓔꓯꓹ ꓟꓽ ꓘꓴˍ ꓟ ꓗꓪ ꓮ ꓡꓲꓳ ꓥ ꓠꓲ ꓔꓯꓹ ꓙ ꓠꓲ ꓐꓯ ꓢꓲ ꓠꓲ ꓣꓳ ꓠꓲ ꓛꓵꓽ ꓙ ꓖꓴ꓾ ꓑꓱꓹ ꓙ ꓖꓴ꓾ ꓔꓯꓹ ꓙ ꓖꓴ꓿ ꓬꓲ ꓜꓱꓽ ꓗꓸ ꓟꓽ ꓘꓴˍ ꓟ ꓗꓪ ꓛꓵꓽ ꓟꓽ ꓘꓴ ꓕꓯꓽ ꓟꓽ ꓘꓴˍ ꓟ ꓗꓪ ꓮ ꓡꓲꓳ ꓮ ꓑꓺꓳ ꓥꓪ ꓠꓲ ꓛꓵꓽ ꓠꓲ ꓐꓯ ꓢꓲ ꓛꓵꓽ ꓙ ꓖꓶˍ ꓟ ꓕꓱ ꓟ ꓠꓬ ꓪꓴꓸ ꓒꓴ ꓒꓴ ꓢꓴ ꓟꓲꓽ ꓙꓬ ꓗꓪ ꓔꓴˍ ꓟ ꓕꓱ ꓟ ꓥ ꓪ꓿ ꓔꓴ ꓐꓯ ꓕꓯ ꓠꓯ ꓬꓲ ꓐꓱ ꓶ ꓙꓲ ꓖꓴ ꓙꓳ ꓡꓰ ꓝꓲ꓾ ꓬꓲ ꓠꓲꓹ ꓟ ꓢ ꓡꓰ ꓝꓲ꓾ ꓬꓲ ꓔꓯ ꓜꓳꓽ ꓡꓰ ꓝꓲ ꓐꓯˍ ꓟ ꓬꓲ ꓟꓸ ꓟꓲ ꓥꓳ꓿ ꓕꓱ ꓡꓱ ꓬꓰˍ ꓥꓳ ꓐꓯ ꓠꓬ ꓠꓴ ꓪꓽ ꓜꓶꓻ ꓠꓯꓸꓼ ꓗꓪ ꓢꓯꓸ ꓔꓯ ꓕꓯ ꓪꓴ-ꓢ ꓶꓽ ꓤ ꓫꓱꓹ ꓤ ꓧꓳꓽ ꓖꓶ ꓡ ꓥꓳ꓿ ꓮ ꓡꓲꓳ ꓐꓯ ꓠꓬ ꓬꓲ-ꓩꓴ-ꓢꓳ 6 ꓕꓱ 1 ꓝꓲꓸ 3 ꓝꓲꓸ ꓗꓪ ꓡꓳꓸ ꓠꓬ ꓕꓯ ꓐꓹ ꓐ ꓟꓹ ꓟ ꓠꓬ ꓤ ꓠꓱ ꓕꓯꓽ ꓢꓲ ꓗꓪ ꓪꓴꓸ ꓒꓴ ꓢꓴ ꓥꓳ꓾ ꓪꓴꓽ ꓢꓴ ꓥꓳ꓾ ꓞꓲ ꓪꓴꓽ ꓢꓴ ꓥꓳ꓿ ꓪꓴꓸ ꓠꓬꓲ ꓐꓹ ꓐ ꓟꓹ ꓟ ꓟꓲꓽ ꓙꓬ ꓗꓪ ꓐꓹ ꓐ ꓟꓹ ꓟ ꓔꓯ ꓠꓲꓹ ꓢ ꓡꓰ ꓝꓲ꓾ ꓠꓲꓹ ꓟ ꓗꓹ ꓛꓲ ꓡꓰ ꓝꓲ꓾ ꓟꓬ ꓐꓲ ꓟꓽ ꓓꓳ ꓝꓲ꓾ ꓠꓲꓹ ꓟ ꓟꓽ ꓫꓸ ꓝꓲ꓾ ꓕꓱ ꓡꓱ ꓬꓰˍ ꓟ ꓕꓱ ꓟ ꓠꓽ ꓠꓲ ꓠꓴ ꓜꓶꓻ ꓠꓯꓸꓼ ꓗꓪ ꓪꓴ-ꓢ ꓠꓲ ꓔꓬ ꓙꓲ ꓙꓳ ꓚꓲ ꓡ ꓚꓱꓹ꓾ ꓶꓼ ꓛꓳ ꓫꓱꓹ ꓛꓳ ꓚꓱꓹ꓾ ꓶꓼ ꓤ ꓫꓱꓹ ꓤ ꓟꓶ ꓚꓱꓹ꓾ ꓜꓶꓻ ꓫꓵꓻ ꓟꓯꓻ ꓫꓵ ꓚꓱꓹ ꓥ ꓪ꓿ ꓮꓽ ꓐꓽˍ ꓟ ꓟꓬ ꓐꓲ ꓓꓳ꓾ ꓞꓲ ꓪꓴꓽ ꓢꓴ ꓠꓬ ꓞꓲ ꓣꓳ ꓢꓴ ꓑꓶꓸ ꓓꓴ ꓠꓲꓹ ꓟ ꓫꓸ ꓟꓬ ꓐꓲ ꓓꓳ꓾ ꓓꓵꓽ ꓙꓽ ꓪꓴꓽ ꓧꓶ ꓕꓱ ꓡꓱ ꓔ ꓕꓽ ꓠꓽ ꓠꓲ ꓞꓲ ꓪꓴꓽ ꓢꓴ ꓔꓯ ꓒꓵꓽˍ ꓟ ꓟꓽ ꓗꓷ ꓡ꓿ ꓞꓲ ꓪꓴꓽ ꓢꓴ ꓔꓯ ꓒꓵꓽˍ ꓟ ꓥ ꓟꓲ ꓪꓴꓸ ꓡꓰ ꓬꓲ ꓠꓲꓹ ꓟ ꓔꓯ ꓗꓹ ꓛꓲ ꓡꓰˍ ꓕꓽ ꓢꓲ ꓪꓴꓸ ꓟ ꓠꓬ ꓒꓵꓽˍ ꓟ ꓥ ꓡꓳ꓿ ꓒꓴ ꓖꓶ ꓡꓰ ꓟꓽ ꓐꓯ꓾ ꓫꓵꓻ ꓖꓶ ꓡꓰ ꓟꓽ ꓐꓯ꓾ ꓬꓲ ꓠꓲꓹ ꓟ ꓢ ꓡꓰ ꓕꓽ ꓕꓱ ꓡꓱ ꓥꓳ꓿ ꓣꓳ ꓮꓽ ꓐꓽˍ ꓟ ꓙꓳ ꓢꓴ ꓟꓲ ꓙꓳ ꓞꓳ ꓟꓳꓽ ꓠꓲꓹ ꓟ ꓢ ꓡꓰ ꓕꓽ ꓕꓱ ꓡꓱ ꓥꓳ꓿ ꓕꓱ ꓡꓱ ꓔꓬ ꓕꓽ ꓬꓰ ꓠ ꓔꓳꓸ ꓫꓵꓽ꓾ ꓕꓱ ꓡꓱ ꓔꓬ ꓕꓽ ꓔ ꓠ ꓔꓳꓸ ꓫꓵꓽ ꓐꓯ ꓓꓴ ꓟ ꓞꓳ ꓟꓳꓽ ꓠꓲꓹ ꓟ ꓠꓯꓸꓼ ꓗꓪ ꓞꓳ ꓟꓶꓽ ꓠꓬ ꓬꓲꓼ ꓔ ꓬꓲꓼ ꓟꓽ ꓟꓶ ꓕꓱ ꓡꓱ ꓗ ꓡ ꓕꓽ ꓠꓽ ꓠꓲ ꓠꓲꓹ ꓟ ꓠꓯꓸꓼ ꓗꓪ ꓣꓳ ꓐꓱ ꓶ ꓠꓬ ꓙꓲˍ ꓟ ꓶꓼ ꓛꓳ ꓫꓱꓹ ꓛꓳ ꓚꓱꓹ ꓟꓽ ꓙꓳˍ ꓐꓯ ꓠꓴ ꓟ ꓔꓯ ꓢꓲ ꓬꓲ ꓪꓴꓸ ꓕꓲ ꓘꓶꓽ ꓟ ꓠꓲ ꓞꓲꓼ ꓣꓳ ꓢꓴ ꓠꓬ ꓞꓲꓼ ꓪꓴꓽ ꓢꓴ ꓔꓯ ꓒꓵꓽ ꓐꓯˍ ꓟ ꓬꓲ ꓟꓸ ꓟꓲ ꓠꓬ ꓕꓳ ꓗꓪ ꓙꓳ ꓐꓯ ꓠꓬꓹ ꓥ꓿ ꓳꓸ ꓟ ꓔꓯ ꓢꓪꓸ ꓠꓬꓲ ꓕꓽ ꓦꓲ ꓢꓲ ꓒꓽ ꓦꓲ ꓢꓲ ꓟ ꓥ ꓟꓲ ꓖꓳ ꓡꓱ ꓔꓲ ꓥꓳ꓿ ꓬꓲ-ꓩꓴ-ꓢꓳ 5 ꓕꓱ 23 ꓝꓲꓸ ꓗꓪ ꓐꓯ ꓕꓯ ꓙꓲ-ꓢꓴ ꓠꓬ ꓘꓴ ꓜꓲ ꓞꓳ ꓪꓴꓸ ꓓꓵ ꓥ ꓡꓳ꓿ ꓜꓽ ꓖꓴˍ ꓟꓲ ꓜꓽ ꓟꓶ ꓪꓴꓸ ꓓꓵ ꓥꓳ ꓙꓳ꓿ ꓖꓳ ꓡꓱ ꓠꓬ ꓡꓲ ꓐꓯ ꓖꓶ ꓠꓲ ꓣꓳ ꓦꓲ ꓢꓲ ꓒꓽ ꓟ ꓑ ꓗꓸ ꓔꓶꓸ ꓔꓶꓸ ꓔ ꓖꓶ ꓠꓲ ꓚꓽ ꓚꓽ ꓐꓯ ꓕꓽ ꓠꓽ ꓠꓲ ꓦꓲ ꓢꓲ ꓒꓽ ꓟ ꓔꓯ ꓕꓲ ꓒꓵꓽ ꓠꓽ ꓔ ꓬꓲ ꓔꓯ ꓠꓲꓹ ꓟ ꓟꓽ ꓫꓸ ꓡꓰ ꓠꓽ ꓟ ꓠꓬ ꓳꓸ ꓟ ꓠꓬ ꓪꓴ-ꓢ ꓕꓳ ꓶ ꓗꓪ ꓙꓳˍ ꓟ ꓘꓴ ꓜꓲ ꓞꓳ ꓗꓪ ꓘꓴ ꓜꓲ ꓞꓳ ꓪꓴꓸ ꓓꓵ ꓠꓬ ꓙꓲ-ꓢꓴ ꓜꓽ ꓟꓶ ꓜꓽ ꓪꓴꓸ ꓓꓵ ꓠꓬ ꓞꓳ ꓑꓸ ꓤ ꓐꓯˍ ꓟ ꓠꓬ ꓕꓱ ꓟ ꓪꓴꓸ ꓠꓬꓲ ꓐꓯˍ ꓥꓳ꓿ ꓖꓳ ꓡꓱ ꓠꓬꓲ ꓬꓲ ꓪꓴꓸ ꓕꓲ ꓘꓶꓽ ꓠꓬ ꓞꓲꓼ ꓣꓳ ꓢꓴ ꓔꓯ ꓘꓶꓸ ꓖꓶˍ ꓟ ꓠꓬ ꓣꓳ ꓓꓯꓽ ꓢꓲ ꓗꓪ ꓞꓲꓼ ꓔꓲꓹ ꓢꓴ ꓢꓷꓸ ꓢꓴ ꓔꓯ ꓠꓲꓹ ꓟ ꓕꓽ ꓫꓸ ꓡꓰ ꓝꓲ ꓐꓯˍ ꓟ ꓕꓲ ꓘꓶꓽ ꓥ ꓪ꓿ ꓠꓬꓲꓽ ꓘꓶꓽ ꓕꓲ ꓘꓶꓽ ꓗꓪ ꓙꓻ ꓡꓯꓽ ꓘꓳˍ ꓟ ꓠꓬ ꓙ ꓣꓳꓽ ꓢꓴ ꓬꓲ ꓙꓳ꓿ ꓳꓸ ꓟ ꓠꓬ 5 ꓕꓱ 5 ꓝꓲꓸ ꓗꓪ ꓐꓳ ꓔ ꓡꓳ꓿ ꓙ ꓣꓳꓽ ꓢꓴ ꓔꓯ ꓠꓽ ꓪꓴ-ꓢ ꓡꓰ ꓛꓵꓽ ꓔꓴ ꓩꓴ ꓡ ꓥ ꓐꓰ ꓐꓯˍ ꓡꓳ꓿ ꓖꓳ ꓡꓱ ꓠꓬꓲ ꓙ ꓣꓳꓽ ꓢꓴ ꓬꓲ ꓐꓯˍ ꓟ ꓕꓱ ꓟ ꓠꓬ ꓙ ꓣꓳꓽ ꓐꓯˍ ꓟ ꓠꓬ ꓕꓽ ꓘꓶꓽ ꓘꓹ ꓟꓲ ꓓꓳꓽ ꓕꓽ ꓧꓪ ꓠꓲꓹ ꓟ ꓵ ꓵˍ ꓬꓰ ꓒꓴ ꓙꓳ ꓫꓵꓻ ꓙꓳ ꓡ ꓥ ꓟꓲ ꓢꓯꓼ ꓢꓯꓼ ꓐꓯ ꓠꓲ ꓘꓶꓽ ꓘꓹ ꓠꓲꓹ ꓘꓹ ꓠꓬꓲ ꓢꓳꓹ ꓔꓯ ꓟꓳꓻ ꓟꓽ ꓟꓵˍ ꓟ ꓠꓬ ꓘꓶꓽ ꓘꓹ ꓟ ꓥꓳ꓿ ꓫꓸ ꓤ ꓟꓶ ꓤ ꓢꓴ ꓔꓯ ꓕꓱ ꓡꓱ ꓠꓬꓲꓸ ꓑꓬ ꓟ ꓠꓬ ꓟꓳꓻ ꓟꓽ ꓟꓵˍ ꓟ ꓘꓶꓽ ꓘꓹ ꓟ ꓒꓬꓱꓼ ꓡꓺꓳ꓿ ꓖꓳ ꓠꓬꓲ ꓙ ꓣꓳꓽ ꓢꓴ ꓬꓲ ꓐꓯ ꓓꓽ ꓮ ꓠꓬ ꓢꓷꓸ ꓥ ꓟꓲ꓾ ꓮ ꓠꓬ ꓓꓻ ꓥ ꓟꓲ꓾ ꓮ ꓠꓬ ꓞꓳ ꓐꓳ ꓐꓳ ꓡ ꓥ ꓟꓲ꓾ ꓮ ꓠꓬ ꓜꓽ ꓓꓴ ꓙꓳˍ ꓥ ꓟꓲ꓾ ꓠꓲꓹ ꓟ ꓵ ꓵˍ ꓔꓬ ꓢꓲ ꓠꓲ ꓫꓸ ꓢꓴ ꓔꓯˍ ꓟꓲ ꓠꓲꓹ ꓟ ꓢ ꓡꓰ ꓠꓹ ꓟ ꓐꓱ ꓬꓲ ꓔꓯˍ ꓟꓲ ꓠꓲꓹ ꓗꓴ ꓟꓬ ꓗꓴ ꓖꓶ꓿ ꓣꓳ ꓠꓲꓸ ꓐꓯ ꓑ ꓙꓽˍ ꓟ ꓠꓬ ꓞꓳ ꓤ ꓐꓴ ꓠꓽ ꓕꓱ ꓡꓱ ꓔ ꓥꓳ꓿ ꓦ ꓟꓲ ꓟ ꓕꓲ ꓘꓳꓼ ꓕꓲ ꓘꓳꓼ ꓦ ꓟꓲ ꓣꓵ ꓮꓳ ꓡꓲ ꓖꓶ ꓟꓽ ꓶꓼ ꓛꓳˍ ꓢꓴ ꓟ ꓠꓬ ꓠꓴ ꓟꓽ ꓪ ꓡ꓿ ꓣꓳ ꓠꓬꓲ ꓟꓽ ꓞꓲ ꓔꓶ ꓦ ꓖꓶ ꓬꓲ ꓜꓻ ꓫ ꓝꓲꓸ ꓔꓯ ꓜꓻ ꓫ ꓟꓶ ꓟꓽ ꓓ ꓕꓱ ꓡꓱ ꓔꓺꓳ꓿ ꓕꓲ ꓘꓳꓼ ꓕꓲ ꓘꓳꓼ ꓫꓸ ꓫꓸ ꓔꓲ ꓖꓼ ꓳ ꓡꓱ ꓔꓳꓸ ꓫꓵꓽ ꓶꓼ ꓟꓽ ꓛꓳ ꓐꓯˍ ꓟ ꓕꓱ ꓡꓱ ꓫꓵꓽ ꓞꓳ ꓤ ꓖꓶ ꓙꓳˍ꓿ ꓪꓴꓸ ꓔ ꓙꓳ ꓢꓴ ꓟ ꓠꓬ ꓡꓰ ꓐꓯˍ ꓐꓯ ꓕꓯ ꓠꓴ ꓖꓶ ꓠꓬ ꓢꓶꓽ ꓠꓬꓲꓽ ꓐ ꓡꓯꓼ ꓒꓯꓹ ꓠꓬꓲꓽ ꓐ ꓛꓲ ꓒꓯꓹ ꓠꓬꓲꓽ ꓐ ꓕꓲ ꓡꓰ ꓙꓳˍ ꓥꓳ ꓡꓯ꓿ ꓮꓸ ꓫꓵ ꓕꓱ ꓡꓱ ꓬꓰ ꓚꓪ ꓥ ꓐꓯ ꓠꓲ ꓬꓲ ꓔꓯ ꓢꓲ ꓙꓳˍ ꓐꓯ ꓢꓰꓼ ꓪꓴꓸ ꓟ ꓠꓬ ꓘꓶꓽ ꓘꓹ ꓠꓲꓹ ꓘꓹ ꓟ ꓥ ꓫꓵ꓿ ꓠꓴ ꓖꓶ ꓥ ꓖꓶ ꓕꓲ ꓡꓰˍ ꓥꓳ ꓡꓯ꓾ ꓞꓳ ꓤ ꓡꓰ ꓥꓳ ꓡꓯ꓾ ꓠꓴ ꓮꓸ ꓫꓵ ꓠꓴ ꓕꓲ ꓡꓯꓼ ꓓꓰ ꓟꓽ ꓓꓻ ꓫꓬꓼ ꓐꓯ ꓠꓴ ꓟ ꓬꓲ ꓔꓯ ꓜꓲ ꓘꓶꓽ ꓬꓲ ꓔꓯ ꓢꓯꓼ ꓐꓽ ꓡꓰ ꓘꓶꓽ ꓕꓱˍ ꓟ ꓠꓬ ꓘꓶꓽ ꓘꓹ ꓢꓴ ꓙ ꓣꓳꓽ ꓢꓴ ꓟꓽ ꓥ꓾ ꓘꓶꓽ ꓘꓹ ꓟꓲ ꓓꓳꓽ ꓧꓪ ꓢꓴ ꓒꓬꓱꓼ ꓡꓺꓳ꓿ ꓖꓳ ꓟ ꓔꓯ ꓪꓴ-ꓢ ꓟꓽ ꓗꓹ ꓛꓲ꓿ ꓬ-ꓗꓴ 4 ꓕꓱ 6 ꓝꓲ ꓗꓪ ꓐꓯ ꓕꓯ ꓙ ꓣꓳ ꓢꓴ ꓔꓯ ꓠꓽ ꓪꓴ-ꓢ ꓡꓰ ꓛꓵꓽ ꓓꓯ ꓩꓴ ꓡ ꓥ꓾ ꓘꓶꓽ ꓘꓹ ꓠꓲꓹ ꓘꓽ ꓢꓴ ꓔꓯ ꓠꓽ ꓪꓴ-ꓢ ꓡꓰ ꓚꓪ ꓣꓴ ꓞꓰꓻ ꓩꓴ ꓡ ꓥ ꓐꓰ ꓐꓳ ꓔ ꓡꓳ꓿ ꓖꓳ ꓡꓱ ꓥ ꓟ ꓑꓶꓸ ꓓꓴ ꓟꓲ ꓠꓯ ꓕꓱ ꓟ ꓠꓯꓸꓼ ꓗꓪ ꓜꓽ ꓪ ꓓꓳ ꓪ ꓙꓳ ꓢ ꓗꓹ ꓛꓲ ꓦꓬꓼ ꓠꓬꓲ ꓗꓳꓸ ꓪ ꓕꓯ ꓪꓴ-ꓢ ꓔꓯ ꓡꓰ ꓟꓲ ꓓꓳꓽ ꓖꓶ꓿ ꓫꓸ ꓢꓴ ꓟꓶꓽ ꓢꓴ ꓔꓯ ꓮ ꓡꓳ ꓠ ꓘꓴ ꓟꓵ ꓪ ꓡꓰ ꓦꓶ ꓕꓲ ꓟ ꓦꓶ ꓕꓱ ꓡꓱ ꓬꓲ ꓔꓯ ꓜꓲ ꓥꓳ ꓟ ꓕꓱ ꓡꓱ ꓓꓰ ꓟꓽ ꓓꓻ ꓫꓵ ꓥ꓿ ꓕꓳ ꓶ ꓢꓳ ꓡꓰ ꓔꓳ ꓢꓳ ꓐꓯ ꓓꓴ ꓟ ꓪꓴꓸ ꓡꓰ ꓕꓱ ꓡꓱ ꓓꓰ ꓑꓶꓽ ꓢꓲ ꓟꓽ ꓙꓳ ꓢꓷꓸ ꓠꓲꓹ ꓟꓽ ꓙꓳ ꓜꓽ ꓪ ꓓꓳ ꓪ ꓟꓽ ꓘꓴ ꓪꓴꓸ ꓡꓰ ꓠꓲꓹ ꓟ ꓠꓯꓸꓼ ꓗꓪ ꓕꓱ ꓡꓱ ꓢꓳ ꓔꓯ ꓖꓳ ꓡꓱ ꓐꓯ ꓠꓲꓹ ꓫꓸ ꓟ ꓠꓲꓹ ꓟ ꓠꓲꓹ ꓟ ꓠꓯꓸꓼ ꓗꓪ ꓓꓵꓽ ꓙꓽˍ ꓟ ꓕꓱ ꓟ ꓡ ꓕꓲ ꓠꓬꓲ ꓓꓻ ꓤ ꓫꓵꓽ ꓥꓳ ꓥ꓿ ꓮꓽ ꓚꓵ ꓐꓯ ꓠꓬ ꓬꓲ ꓜꓽ ꓓꓴ ꓡꓰ ꓬꓲ ꓪꓽ ꓟꓽ ꓘꓴ ꓐꓯˍ ꓟ ꓠꓲꓹ ꓟ ꓠꓯꓸꓼ ꓗꓪ ꓜꓲˍ ꓟ ꓕꓱ ꓡꓱ ꓫꓵꓽ ꓠꓬ ꓘꓶꓽ ꓘꓹ ꓟ ꓠꓲꓹ ꓟ ꓕꓱ ꓡꓱ ꓗ ꓡ ꓕꓽ ꓪꓴ-ꓢ ꓡꓰ ꓠꓴ ꓔꓯ ꓖꓶ ꓔ ꓟ ꓶꓻ ꓤ ꓫꓱꓹ ꓤ ꓥ ꓟꓲ ꓡꓲ ꓔꓯꓹ ꓡ ꓗꓴˍ꓿ ꓕꓱ ꓟ ꓔꓯ ꓚꓲ ꓚ ꓠꓬꓲ ꓕꓯ ꓥꓪ ꓠꓴꓽ ꓖꓶ ꓡꓳꓽ ꓟꓲꓽ ꓟꓵꓽ ꓗꓪ ꓚꓳꓸ ꓠꓲ ꓕꓯꓹ ꓟꓵꓽ ꓗꓪ ꓛꓲ ꓡ ꓕꓽ ꓥꓪ ꓠꓴꓽ ꓖꓶ ꓒꓴ ꓔꓯ ꓣꓱꓽ ꓪ ꓥ꓿ ꓳ ꓟ ꓥ ꓡꓯꓸ ꓥ ꓚꓽ ꓚꓽ ꓔꓳꓹ ꓜꓳꓽ ꓠꓴ ꓟ ꓬꓲ ꓪꓽ ꓠꓬ ꓒꓴ ꓟꓽ ꓣꓱꓽ ꓪ꓾ ꓥꓪ ꓠꓬ ꓒꓴ ꓪꓽ ꓣꓱꓽ꓿ ꓢꓲ-ꓖ-ꓑꓴ ꓢꓴ ꓠꓲ ꓥꓪ ꓔꓯ ꓔꓳꓹ ꓙ ꓡ꓿ ꓦ ꓐ ꓕꓲ ꓟ ꓟ ꓡꓲ ꓔꓳ ꓥꓪ ꓔꓳ ꓕꓱ ꓡꓱ ꓔꓳꓹ ꓙ ꓡ ꓔ ꓥ ꓖꓳ ꓡꓱ ꓓꓵꓽ ꓙ ꓪ꓿ ꓥꓳ ꓕꓽ ꓗ ꓘꓶꓸ ꓟꓽ ꓢꓷꓸ ꓔ ꓫꓬꓼ ꓥ꓿ ꓪꓴꓸ ꓡꓰ ꓬꓲ ꓪꓴꓸ ꓫꓵꓽ ꓡ ꓕꓽ ꓪꓴꓸ ꓡꓰ ꓓꓵꓽ ꓙ ꓠꓬ ꓕꓲ ꓗꓪ ꓕꓲ ꓠꓬꓲ ꓟꓶ ꓠꓬꓹ ꓡꓰ ꓠꓲ ꓕꓱ ꓡꓱ ꓔ ꓡꓰ ꓠꓲ ꓐꓯ ꓠꓲ ꓞꓳ ꓔꓯ ꓔꓯ ꓜꓲ ꓘꓶꓽ ꓟ ꓓꓵꓽ ꓙ ꓡꓳ ꓬꓰ ꓠꓯ ꓮ ꓕꓽ ꓓꓴ ꓪꓴꓸ ꓠꓬꓲ ꓔꓳ ꓔꓳ ꓙ ꓧꓪ ꓠꓴ ꓟ ꓕꓲ ꓦꓬꓼ ꓕꓲ ꓠꓬꓲ ꓠꓲ ꓓꓴ ꓪꓴꓸ ꓡꓰ ꓓꓶ ꓞꓰꓽ ꓩꓴ ꓡ ꓠꓳ ꓬꓰ ꓠꓯ ꓥ꓿ ꓠꓴ ꓪ ꓜꓽ ꓡꓰ ꓠꓴ ꓪ ꓓꓳ ꓡꓰ ꓕꓽ ꓕꓲ ꓪꓴ-ꓢ ꓔꓯ ꓟꓲ ꓓꓳꓽ ꓖꓶ꓿ ꓠꓬꓲꓽ ꓠꓬ ꓠꓴ ꓑ ꓕꓲ ꓗꓪ ꓔꓬ ꓢꓴ ꓢꓯꓼ ꓦ ꓟꓽ ꓓ ꓢꓴ ꓔꓯ ꓔꓯ ꓟꓳꓸ ꓩꓴ꓿ ꓳꓸ ꓟ ꓠꓽ ꓠꓲ ꓪꓴ-ꓢ ꓠꓲꓹ ꓒꓴ ꓓꓴ ꓥ꓿ ꓕꓲ ꓟꓶ ꓠꓬꓲ ꓡꓰ ꓕꓲ ꓡꓯꓼ ꓬꓲ ꓫꓵꓽ ꓪ ꓟꓽ ꓘꓴ ꓮ ꓡꓲ ꓔꓳꓸ ꓬꓰ ꓐꓯ ꓐꓯ ꓠꓴ ꓢꓴ ꓔꓯ ꓜꓲ ꓥꓳ ꓟ ꓕꓱ ꓡꓱ ꓑ ꓓꓵꓽ ꓙ ꓡ ꓕꓽ ꓐꓯ ꓡꓰ ꓟꓽ ꓐꓯ ꓓꓵꓽ ꓙ ꓐꓯ ꓖ ꓠꓴ ꓢꓯꓹ ꓢꓲ ꓐꓴ ꓡꓯ ꓐꓯ ꓢꓲ ꓠꓲ ꓕꓲ ꓡꓲ ꓓꓶ ꓩꓴ ꓡ꓿ ꓪꓴꓸ ꓪ ꓚꓬꓴ ꓔꓶ ꓟꓽ ꓡ ꓓꓴ ꓟ ꓥꓳ꓿ ꓪꓴꓸ ꓡꓰ ꓔꓳꓸ ꓫꓬꓼ ꓠꓯ ꓪꓴꓸ ꓡꓰ ꓪꓴ-ꓢ ꓠꓲ ꓙ ꓣꓳ ꓢꓴ ꓔꓯ ꓠꓽ ꓛꓲ ꓔꓴ ꓩꓴ ꓡ꓿ ꓢꓯꓸ ꓢꓯꓸ ꓗ ꓡ ꓢꓴ ꓜꓽ ꓪ ꓓꓳ ꓪ ꓕꓽ ꓢꓯꓸ ꓡ ꓢꓴ ꓟ ꓔꓯ ꓠꓽ ꓠꓲ ꓪ ꓜꓽ ꓓꓴ ꓟ ꓡꓰ ꓓꓶ ꓩꓴ ꓡ꓿ ꓕꓱ ꓡꓱ ꓔ ꓚꓬꓹ ꓐꓷ ꓐꓰ ꓢꓲꓽ ꓫꓬ ꓔꓳ ꓗꓪ ꓡꓳꓸ ꓠꓬ ꓕꓯ ꓕꓱ ꓡꓱ ꓥꓳ꓿ ꓣꓳ ꓥ ꓟꓲ ꓔꓳꓹ ꓜꓳꓽ ꓕꓯ ꓥ ꓟꓲ ꓕꓱ ꓡꓱ ꓥꓳ꓿ ꓕꓱ ꓡꓱ ꓔ ꓚꓰꓼ ꓥ꓿ ꓮ ꓡꓲꓳ ꓐꓯ ꓠꓬ ꓬꓲ ꓚꓰ ꓬꓲ ꓪꓴꓸ ꓕꓳ ꓶ 41 ꓕꓱ 16 ꓝꓲ ꓗꓪ ꓬꓳ-ꓢꓷ ꓔꓯ ꓠꓬ ꓪꓴ-ꓢ ꓡꓰ ꓬꓲꓼ ꓟꓬ ꓒꓶꓻ ꓗꓴˍ ꓟ ꓢꓷꓸ ꓠꓲꓹ ꓖꓶ ꓔ ꓡꓳ꓿ ꓖꓳ ꓡꓱ ꓥ ꓟꓲ ꓬꓳ-ꓢꓷ ꓕꓲ ꓘꓶꓽ ꓡꓰ ꓥ ꓓꓻ ꓥ ꓕꓲ ꓘꓶꓽ ꓡꓰ ꓟꓽ ꓐꓯˍ꓿ ꓩ-ꓣꓳ ꓟꓲꓽ ꓙꓬ ꓗꓪ ꓫꓵꓸ ꓔꓯ ꓠꓲ-ꓡꓳ ꓠꓯ ꓬꓰ ꓗꓪ ꓐꓰ ꓞꓷꓹˍ ꓟ ꓮꓸ ꓠꓬꓲꓽ ꓫꓵꓽ ꓘꓹ ꓓꓳ ꓡ ꓟ ꓦꓬꓼ ꓠꓬꓲ ꓠꓯꓸꓼ ꓗꓪ ꓩ-ꓣꓳ ꓪ ꓔꓲ ꓔꓯ ꓕꓱ ꓡꓱ ꓐꓯˍ꓾ ꓪ ꓔꓲꓳ꓾ ꓬꓲꓼ ꓟꓬ ꓒꓶꓻ ꓗꓴˍ ꓟ ꓢꓷꓸ ꓠꓲꓹ ꓥꓪ ꓔꓯ ꓟꓽ ꓙꓳˍ꓿ ꓬꓰ ꓧꓳꓽ ꓧꓪꓽ ꓪꓴ-ꓢ ꓡꓰ ꓪ ꓔꓲ ꓔꓯ ꓬꓲꓼ ꓟꓬ ꓒꓶꓻ ꓟꓸ ꓖꓶ ꓡ ꓝꓲ꓿ ꓪꓴ-ꓢ ꓔꓯ ꓡꓰ ꓟꓲ ꓓꓳꓽ ꓖꓶˍ ꓚꓽ ꓚꓽ ꓐꓯ ꓥꓳ ꓐꓯ ꓥ ꓠꓲ ꓒꓶꓻ ꓟꓸ ꓖꓪ ꓠꓲ ꓥ ꓔꓯ ꓢꓷꓸ ꓠꓲꓹ ꓟ ꓖꓶ ꓦ ꓥ꓾ ꓥ ꓠꓲ ꓩꓴ ꓠꓲ ꓐꓯ ꓕꓲ ꓖꓼ ꓠꓯ ꓪꓴꓸ ꓡꓰ ꓟꓽ ꓐꓯˍ ꓟ꓿ ꓬꓰ ꓧꓳꓽ ꓧꓪꓽ ꓪꓴ-ꓢ ꓡꓰ ꓪ ꓔꓲ ꓔꓯ ꓬꓲꓼ ꓟꓬ ꓒꓶꓻ ꓟꓸ ꓖꓶ ꓡ ꓝꓲ ꓐꓯˍ꓿ ꓪꓴ-ꓢ ꓔꓯ ꓡꓰ ꓟꓲ ꓓꓳꓽ ꓖꓶˍ꓾ ꓪꓴ-ꓢ ꓔꓯ ꓡꓰ ꓕꓱ ꓡꓱ ꓟꓲ ꓓꓳꓽ ꓟ ꓪꓴꓸ ꓡꓰ ꓖꓶ ꓢꓲ ꓪꓴ-ꓢ ꓗꓪ ꓐꓰ ꓥ꓾ ꓪꓴ-ꓢ ꓗꓪ ꓐꓰ ꓥ ꓐꓰ ꓬꓲ ꓠꓲꓹ ꓟ ꓠꓯꓸꓼ ꓗꓪ ꓬꓳ-ꓢꓷ ꓕꓱ ꓡꓱ ꓙ ꓣꓳˍ ꓟ ꓠꓲꓹ ꓟ ꓙꓳˍ ꓟ ꓑꓶꓸ ꓓꓴ ꓬꓲ-ꓙꓲ-ꓕꓲ ꓟꓵꓽ ꓡꓱꓸꓼ ꓗꓪ ꓜꓻ ꓙꓵꓽ ꓢꓲꓽ ꓒ ꓓꓽ ꓟ ꓒꓬꓱꓼ ꓡꓳ꓿ ꓪ ꓔꓲ ꓠꓯꓸ ꓘꓪ ꓠꓬꓲꓽ ꓣꓳ ꓕꓲ ꓣꓳ ꓟ ꓕꓲ ꓜꓶꓻ ꓡꓱꓸꓼ ꓖꓳ ꓗꓪ ꓬꓰ ꓢꓲ ꓖꓳ ꓗꓪ ꓟꓳꓽ ꓫꓵ ꓓꓴ ꓟ ꓥ ꓪ꓿ 110 ꓘꓳꓼ ꓢꓯꓸ ꓔꓬ ꓗꓷꓳ꓿ ꓕꓱ ꓡꓱ ꓔꓳꓸ ꓫꓵꓽ ꓥ꓿ ꓙ ꓣꓳ ꓢꓴ ꓔꓯ ꓠꓬ ꓪꓴ-ꓢ ꓡꓰ ꓬꓲ ꓜꓶꓻ ꓠꓯꓸꓼ ꓗꓪ ꓛꓲ ꓔꓴ ꓡ꓿ ꓠꓬꓲꓸ ꓟꓲ ꓞꓳ ꓡꓯꓸ ꓪꓽ ꓡꓯꓸ ꓐꓴ ꓢꓷꓸ ꓢꓴ ꓓꓻ ꓢꓴ ꓒꓬꓱꓼ ꓡ ꓕꓯ ꓪꓽ ꓠꓬꓲ ꓢꓴ ꓒꓬꓱꓼ ꓡ ꓕꓯ ꓙ ꓣꓳ ꓥꓳ ꓐꓯ ꓠꓬ ꓪꓴ-ꓢ ꓠꓲ ꓠꓴ ꓔꓯ ꓕꓼ ꓙꓵꓹ ꓞꓰꓻ ꓩꓴ ꓡ ꓥꓳ꓿ ꓖꓳ ꓡꓱ ꓠꓬꓲ ꓣꓳ ꓠꓬ ꓕꓯ ꓥ ꓟꓲ ꓮꓽ ꓘꓶꓹ ꓙꓳ ꓡ ꓠꓬ ꓮꓽ ꓘꓶꓹ ꓪꓴ-ꓢ ꓔꓯ ꓟꓬꓱ ꓓꓳꓽ ꓖꓶ ꓢꓲ ꓠꓲ ꓪꓴ-ꓢ ꓪꓴꓸ ꓠꓬꓲ ꓥꓪ ꓠꓴꓽ ꓢꓯꓸ ꓔꓬ ꓥ꓿ ꓦ ꓔꓬ ꓟ ꓟꓲꓽ ꓦꓲ ꓢꓯꓼ ꓥ ꓟꓲ ꓪꓴ-ꓢ ꓪꓴꓸ ꓠꓬꓲ ꓖꓶ ꓡ ꓥ꓿ ꓪꓴ-ꓢ ꓠꓴ ꓔꓯ ꓫꓸ ꓟꓴ꓾ ꓪꓴ-ꓢ ꓠꓴ ꓔꓯ ꓫꓸ ꓟꓴ ꓐꓯ ꓠꓬꓹ ꓕꓽ ꓠꓲ ꓪꓴ-ꓢ ꓠꓲ ꓣꓳ ꓔꓯ ꓟꓽ ꓣꓳ ꓞꓰꓻ ꓩꓴ ꓡ꓿ ꓪ ꓟ ꓠꓬꓲ ꓘꓶꓽ ꓥ ꓪ꓿ ꓞꓲ ꓣꓳ ꓢꓴ ꓔꓯ ꓘꓶꓸ ꓖꓶˍ ꓟ ꓢ ꓘꓶꓽ ꓕꓲ ꓘꓶꓽ ꓗꓪ ꓙꓽ ꓫꓸ ꓓꓴ ꓮꓽ ꓙꓵ ꓪꓴ-ꓢ ꓔꓯ ꓡꓯꓼ ꓙꓱ ꓖꓶ ꓐꓰ 1 ꓒꓲ-ꓕꓱ ꓕꓳ ꓶ 5 ꓕꓱ 7 ꓝꓲꓸ ꓗꓪ ꓐꓳ ꓔ ꓡꓳ꓿ ꓙꓽ ꓫꓸ ꓓꓴ ꓟ ꓪꓴ-ꓢ ꓔꓯ ꓡꓯꓼ ꓙꓱ ꓖꓶ꓿ ꓠꓴ ꓠꓲꓹ ꓟ ꓠꓯꓸꓼ ꓗꓪ ꓢꓴ ꓔꓬ ꓟ ꓓꓵꓽ ꓙꓽ ꓟꓬꓽ ꓔꓬ ꓟ ꓬꓲ ꓫꓵꓹ ꓙꓵꓽ ꓢꓪꓸ ꓒ ꓓꓶꓽ ꓔꓬ ꓟ ꓪꓴ-ꓢ ꓔꓯ ꓡꓯꓼ ꓙꓱ ꓖꓶ ꓙꓳ꓿ ꓞꓳ ꓡꓯꓸ ꓪꓽ ꓡꓯꓸ ꓦꓬꓼ ꓠꓬꓲ ꓗꓪ ꓠꓬ ꓮꓽ ꓘꓶꓹ ꓓꓵꓽ ꓙ ꓚꓰꓼ ꓥ꓿ ꓦꓲ ꓟꓽ ꓙꓳ ꓗꓪ ꓟꓽ ꓙꓳˍ ꓟ ꓕꓲ ꓞꓲꓹ ꓗꓪ ꓡꓯꓽ ꓘꓳˍ ꓠꓲ ꓮꓽ ꓘꓶꓸ ꓓꓵꓽ ꓙ꓿ ꓮ ꓡꓲ ꓕꓲ ꓣꓳ ꓟ ꓔꓯ ꓧꓪ ꓕꓽ ꓢꓲ ꓠꓲ ꓕꓲ ꓞꓲꓼ ꓠꓬꓹ ꓙꓲ ꓡ ꓟꓲ ꓮ ꓡꓲ ꓕꓲ ꓟ ꓔꓯ ꓠꓲꓹ ꓒꓴ ꓕꓽ ꓢꓲ ꓠꓲ ꓥ ꓜꓶꓻ ꓗꓪ ꓜꓳꓽ ꓡ ꓟꓲ ꓐꓯˍ ꓟ ꓠꓲꓹ ꓟ ꓟ ꓢꓴ ꓓꓴˍ ꓔꓲ ꓖꓼ ꓕꓱ ꓡꓱ ꓔ ꓚꓰꓼ ꓓꓴ ꓟ ꓥ ꓪ꓿ ꓠꓴ ꓙꓽ ꓫꓸ ꓟ ꓠꓴ ꓓꓵꓽ ꓙ ꓪꓴꓽ ꓧꓶˍ ꓟ ꓠꓴ ꓜꓶꓻ ꓗꓪ ꓦꓲ ꓟ ꓗꓪ ꓫꓸ ꓠꓹ ꓟ ꓦ ꓓꓴꓽ ꓗꓪ ꓧꓪ ꓠꓹ ꓟ ꓠꓴ ꓮ ꓡꓲ ꓬꓰ ꓠꓹ ꓟ ꓮ ꓡꓲ ꓕꓲ ꓜꓶꓻ ꓡꓱꓸꓼ ꓦꓬꓼ ꓠꓬꓲ ꓗꓳꓸ ꓠꓹ ꓟ ꓮ ꓡꓲ ꓕꓲ ꓟꓵꓽ ꓗꓪ ꓔꓬ ꓠꓹ ꓟ ꓮ ꓗꓪ ꓙꓰ ꓠꓹ ꓟ ꓠꓴ ꓓꓵꓽ ꓙꓽ ꓪꓴꓽ ꓧꓶꓽˍ ꓟ ꓮꓽ ꓙꓵ ꓠꓬ ꓪꓴ-ꓢ ꓔꓯ ꓡꓯꓼ ꓙꓱ ꓖꓶ ꓐꓯ ꓖꓶ꓿ ꓐꓹ ꓐ ꓪꓴ-ꓢꓺꓳ꓾ ꓥꓪ ꓕꓱ ꓡꓱ ꓥꓳ꓿ ꓟꓴꓽ ꓖꓪ ꓕꓳ ꓶ 37 ꓕꓱ 5 ꓝꓲꓸ ꓗꓪ ꓠꓴ ꓚꓱꓹ ꓮꓽ ꓙꓵ ꓬꓲꓻ ꓧꓳꓽ ꓧꓪꓽ ꓔꓯ ꓡꓯꓼ ꓙꓱ ꓖꓶ꓿ ꓖꓳ ꓡꓱ ꓠꓬ ꓠꓴ ꓓꓵꓽ ꓙꓽˍ ꓟ ꓪꓴ-ꓢ ꓡꓰ ꓒꓬꓱꓼ ꓡ ꓝꓲˍ ꓥꓳ ꓙꓳ꓿ ꓠꓬꓲꓸ ꓟꓲꓽ ꓓꓵꓽ ꓙꓽ ꓪꓴꓽ ꓧꓶˍ ꓟ ꓠꓲꓹ ꓟ ꓟꓬ ꓡꓯꓼ ꓡꓯꓼ ꓗꓹ ꓟ ꓬꓲ ꓥꓪꓽ ꓖꓳ ꓟꓽ ꓙꓳˍ ꓟ ꓚ ꓟꓯꓹ ꓡꓰ ꓐꓰ ꓗꓹ ꓟ ꓠꓲꓹ ꓟ ꓕꓱ ꓟ ꓔꓯ ꓢꓲ ꓡꓲ ꓡꓰ ꓠꓹ ꓟ ꓠꓬ ꓠꓴ ꓓꓵꓽ ꓙꓽ ꓪꓴꓽ ꓧꓶˍ ꓟ ꓮꓽ ꓙꓵ ꓠꓬ ꓪꓴ-ꓢ ꓔꓯ ꓡꓯꓼ ꓙꓱ ꓖꓶ꓿ ꓖꓳ ꓕꓯ ꓠꓬ ꓬꓲ ꓡꓰ ꓠꓴ ꓐꓱ ꓶ ꓞꓪ ꓙꓽ ꓡ ꓥꓳ꓾ ꓚꓱꓺ ꓙ ꓡ ꓥꓳ꓾ ꓔꓱꓹ ꓠꓬꓲ ꓡ ꓥꓳ꓿ ꓟꓴꓽ ꓖꓪ 68 ꓕꓱ 6 ꓝꓲꓸ ꓠꓯꓸꓼ ꓗꓪ ꓞꓳ ꓔꓲꓸ ꓪꓽ ꓔꓲꓸ ꓔꓯ ꓪꓴ-ꓢ ꓡꓰ ꓦꓲ ꓙꓳ ꓗꓪ ꓙꓳ ꓡ ꓝꓲˍ ꓡꓳ ꓐꓰ ꓐꓳ ꓔ ꓡꓳ꓿ ꓮꓽ ꓠꓱ ꓗꓪ ꓟ ꓔꓯ ꓥꓳꓽ ꓗꓪ ꓓꓵꓽ ꓙ ꓠꓬꓹ ꓕꓯ 1 ꓢ-ꓟꓴ-ꓬꓲ 1 ꓕꓱ 9 ꓝꓲꓸ 10 ꓝꓲꓸ ꓗꓪ ꓧ-ꓠ ꓙꓽ ꓫꓸ ꓟ꓾ ꓧ-ꓠ ꓠꓬ ꓮꓽ ꓘꓶꓸ ꓙꓽ ꓫꓸ ꓗꓷꓳ꓿ ꓖꓳ ꓡꓱ ꓠꓬꓲ ꓔꓲ ꓒ ꓬꓲ-ꓡꓯꓼ ꓔꓬ ꓗꓪ ꓙꓰ ꓢꓲ ꓠꓲ ꓪꓴ-ꓢ ꓔꓯ ꓬꓲ-ꓢꓯꓼ-ꓡꓰ ꓟꓽ ꓓꓳ ꓓꓳ ꓟꓷꓽ ꓠꓷꓹ ꓓꓰꓽ ꓡꓵ ꓢꓲ ꓪꓴ-ꓢ ꓟꓲꓽ ꓙꓬ ꓗꓪ ꓡꓯꓼ ꓙꓱ ꓡ꓿ ꓗꓸ ꓠꓯꓸ ꓬꓲ ꓥ ꓟꓲ ꓜꓽ ꓢ ꓫꓵꓸ ꓮꓸ ꓟꓲꓽ ꓠꓬꓲꓽ ꓫꓵꓸ ꓪꓴ-ꓢ ꓡꓰ ꓶꓼ ꓛꓳ ꓫꓱꓸ ꓛꓳ ꓝꓲˍ ꓡꓳ꓿ ꓙꓽ ꓫꓸ ꓟ ꓮꓽ ꓙꓵ ꓪꓴ-ꓢ ꓔꓯ ꓡꓯꓼ ꓙꓱ ꓕꓽ ꓪꓴ-ꓢ ꓠꓲ ꓮ ꓡꓲ ꓬꓰ ꓠ ꓔ ꓟ ꓠꓬ ꓬꓲ ꓡꓰ ꓔꓱꓹ ꓠꓬꓲ ꓡ ꓥꓳ ꓐꓯˍ ꓟ ꓬꓲ ꓟꓸ ꓟꓲꓽ ꓥꓳ꓿ ꓞꓳ ꓡꓯꓸ ꓪꓽ ꓡꓯꓸ ꓐꓴ ꓜꓶꓻ ꓦꓬꓼ ꓠꓬꓲ ꓠꓯꓸꓼ ꓗꓪ ꓮ ꓡꓲ ꓐꓰ ꓞꓳ ꓙꓳ ꓠꓹ ꓟ꓾ ꓮ ꓡꓲ ꓕꓲ ꓟꓵꓽ ꓗꓪ ꓔꓬ ꓠꓹ ꓟ꓾ ꓮ ꓗꓪ ꓙꓰ ꓠꓹ ꓟ ꓓꓵꓽ ꓙˍ ꓟ ꓮꓽ ꓙꓵ ꓠꓬ ꓪꓴ-ꓢ ꓔꓯ ꓡꓯꓼ ꓙꓱ ꓕꓯ ꓪꓴ-ꓢ ꓡꓰ ꓣꓳ ꓐꓱ ꓶ ꓬꓲ ꓚꓱꓹ ꓮꓽ ꓙꓵ ꓖꓳ ꓟꓸ ꓖꓶ ꓡ ꓥꓳ ꓐꓰ ꓢ ꓘꓶꓽ ꓕꓱ ꓗꓪ ꓥ꓿ ꓞꓲ ꓣꓳ ꓢꓴ ꓔꓯ ꓘꓶꓸ ꓖꓶˍ ꓟ ꓡꓲꓸ ꓟ ꓕꓲ ꓟ꓾ ꓡꓲꓸ ꓘꓶꓽ ꓕꓲ ꓘꓶꓽ ꓗꓪ ꓠꓬ 1 ꓒꓲ-ꓕꓱ ꓕꓳ ꓶ 5 ꓕꓱ 8 ꓝꓲꓸ ꓗꓪ ꓢ-ꓓꓯ ꓠꓬ ꓟꓶꓻ ꓔꓬ ꓟ ꓡꓽ ꓢꓯꓹ ꓡꓰ ꓐꓰ ꓮ ꓡꓲ ꓕꓲ ꓣꓳ ꓔꓯ ꓖꓳ ꓓꓱ ꓡꓰ ꓠꓹ ꓟ ꓧꓪ ꓚꓳ ꓔꓬ ꓥ꓿ ꓖꓳ ꓡꓱ ꓥ ꓟ ꓑꓶꓸ ꓓꓴ ꓛꓴꓽ ꓙꓳ ꓢꓴ ꓔꓯ ꓔꓳꓹ ꓠꓹ ꓟ ꓙꓽ ꓖꓶ ꓐꓯˍ ꓟ ꓬꓲ ꓟꓸ ꓟꓲꓽ ꓥꓳ꓿ ꓞꓳ ꓡꓯꓸ ꓐꓴ ꓠꓬ ꓛꓴꓽ ꓙꓳ ꓢꓴ ꓔꓯ ꓔꓳꓹ ꓠꓹ ꓟ ꓙꓽ ꓖꓶ꓿ ꓮ ꓡꓲꓳ ꓐꓯ ꓠꓬ ꓪꓴ-ꓢ ꓐꓯ ꓘꓶꓽ ꓗꓪ ꓐꓰ ꓟꓽ ꓥ ꓠꓬ ꓛꓴꓽ ꓙꓳ ꓢꓴ ꓔꓯ ꓔꓳꓹ ꓧꓪꓸ ꓡꓰ ꓟꓽ ꓐ ꓡ꓿ ꓤ ꓡꓯꓸ ꓟꓶꓽ ꓡꓯꓸ ꓦꓬꓼ ꓠꓬꓲ ꓠꓯꓸꓼ ꓗꓪ ꓛꓴꓽ ꓙꓳ ꓗꓸ ꓧꓪ ꓢꓴ꓾ ꓟꓸ ꓒꓬꓽ ꓢꓴ꓾ ꓗꓶꓸ ꓫꓵꓽ ꓠꓬꓲ ꓢꓴ꓾ ꓜꓻ ꓠꓬꓲ ꓫꓵꓽ ꓠꓬꓲ ꓓꓴ ꓠꓬ ꓟꓶꓻ ꓔꓬ ꓟ ꓡꓽ ꓢꓯꓹ ꓚꓳ ꓔꓬ ꓟ ꓡꓰ ꓐꓰ ꓬꓲ ꓖꓳ ꓡꓱ ꓜꓲꓼ ꓔꓬ ꓟ ꓥ ꓪ꓿ ꓖꓳ ꓡꓱ ꓥ ꓟ ꓑꓶꓸ ꓓꓴ ꓪꓴ-ꓢ ꓐꓯ ꓘꓶꓽ ꓟꓽ ꓢꓷꓸ ꓕꓯ ꓠꓬ ꓕꓲ ꓖ ꓟꓽ ꓥ ꓕꓲ ꓖ ꓓꓳꓽ ꓬꓰˍ ꓥꓳ꓿ ꓕꓲ ꓖ ꓟꓽ ꓥ ꓕꓲ ꓖ ꓠꓲꓽ ꓪ ꓢꓲ ꓪ ꓗꓪ ꓪꓴꓸ ꓡꓰˍ ꓥꓳ꓿ ꓬꓲ-ꓩꓴ-ꓢꓳ 6 ꓕꓱ 13 ꓝꓲꓸ 17 ꓝꓲꓸ ꓗꓪ ꓪꓴ-ꓢ ꓟꓯꓼ ꓶ ꓖꓪ ꓔꓱꓹ ꓚꓸ ꓟ ꓙꓽ ꓧꓶꓹ ꓧꓶ ꓙꓵꓻ ꓫꓬꓹ ꓟ ꓳ' ꓟꓶꓽ ꓔ ꓓꓴ ꓔ꓿ ꓶꓼ ꓓꓳ ꓫꓱꓹ ꓓꓳ ꓠꓬ ꓛꓲ ꓠꓲꓹ ꓠꓲ ꓔ꓾ ꓙꓵꓻ ꓠꓲꓹ ꓚꓬ ꓠꓲꓹ ꓔꓯꓹ ꓔ꓾ ꓢꓯꓼ ꓟꓬ ꓝꓸ ꓟ ꓪꓴꓸ ꓛꓳꓽ ꓘꓳꓹ ꓔ ꓕꓱ ꓡꓱ ꓐꓯˍ꓿ ꓖꓳ ꓠꓬꓲ ꓠꓬꓲꓸ ꓟꓲ ꓞꓳ ꓡꓯꓸ ꓪꓽ ꓡꓯꓸ ꓐꓴ ꓜꓶꓻ ꓠꓯꓸꓼ ꓗꓪ ꓜꓳꓽ ꓡ ꓙꓵꓻ ꓡ ꓠꓹ ꓟ ꓠꓲꓽ ꓢ ꓓꓯꓼ ꓠꓬ ꓣꓳꓽ ꓔꓯ ꓠꓬ ꓡꓯꓼ ꓠꓬꓲ ꓕꓲ ꓓꓱꓽ ꓤ ꓖꓶ ꓗ ꓑꓳꓸ ꓟꓴ ꓡ ꓝꓲ ꓠꓲꓹ ꓟꓽ ꓫꓵ꓿ ꓕꓲ ꓠꓬꓲ ꓗꓸ ꓠꓯꓸ ꓕꓲ ꓠꓬꓲ ꓙꓳ ꓔꓲꓸ ꓔꓵ ꓩꓴ ꓠꓲ ꓠꓴ ꓙꓳ ꓕꓯ ꓡꓰ ꓕꓯ ꓪꓴꓸ ꓔꓲꓸ ꓢ ꓓꓰꓽ ꓕꓯ ꓩꓴ ꓠꓲꓽ ꓫꓸ ꓟ ꓠꓲꓽ ꓪ ꓔꓲꓸ ꓢ ꓓꓯꓼ ꓠꓬ ꓕꓱ ꓡꓱ ꓔ ꓡꓳ꓿ ꓞꓳ ꓤ ꓮ ꓡꓲ ꓕꓲ ꓣꓳ ꓔꓯ ꓥ ꓟꓲ ꓬꓲ ꓔꓯ ꓬꓲ ꓚꓱꓹ ꓟꓽ ꓗꓹ ꓕꓱ ꓡꓱ ꓕꓲ ꓚꓱꓹ ꓟꓽ ꓥ ꓕꓲ ꓚꓱꓹ ꓕꓲ ꓚꓱꓹ ꓟꓽ ꓥ ꓕꓲ ꓚꓱꓹ ꓣꓳ ꓟꓲꓽ ꓙꓬ ꓗꓪ ꓘꓶꓻ ꓡꓶꓽ ꓤ ꓘꓶꓻ ꓡꓶꓽ ꓬꓲ ꓖꓳ ꓡꓱ ꓜꓻ ꓠꓬꓲ ꓫꓵꓽ ꓠꓬꓲˍ ꓟ ꓔꓶꓸ ꓞꓹ ꓖꓳ ꓟ ꓔꓯ ꓪꓴꓻ ꓡꓰ ꓠꓬ ꓬꓲ ꓠꓽ ꓓꓴ ꓡꓰ ꓖꓳ ꓟ ꓔꓯ ꓪꓴꓻ ꓡꓰ ꓠꓬ ꓪꓴ-ꓢ ꓟꓽ ꓗꓹ ꓛꓲ ꓡ꓿ ꓠꓲꓽ ꓪ ꓕꓴˍ ꓗꓪ ꓓꓳꓽ ꓡꓰ ꓠꓬ ꓪꓴ-ꓢ ꓠꓲꓽ ꓟ ꓫꓸ ꓓꓴ ꓒꓬꓱꓼ ꓡ꓿ ꓕꓱ ꓡꓱ ꓠꓽ ꓕꓱ ꓡꓱ ꓣꓳ ꓔꓯ ꓘꓶꓻ ꓡꓶꓽˍ ꓟ ꓮꓽ ꓟꓬꓹ ꓫꓵꓽ꓿ ꓖꓳ ꓡꓱ ꓠꓬꓲ ꓕꓱ ꓟ ꓔꓯ ꓧꓪꓸ ꓡꓰ ꓠꓹ ꓟ ꓐꓱ ꓶ ꓠꓬ ꓛꓴꓽ ꓙꓳ ꓢꓴ ꓔꓯ ꓔꓳꓹ ꓧꓪꓸ ꓡꓰ ꓠꓹ ꓟ ꓠꓬ ꓪꓴ-ꓢ ꓐꓯ ꓘꓶꓽ ꓕꓱ ꓟ ꓥ ꓪꓳ꓿ ꓪꓴ-ꓢ ꓐꓯ ꓘꓶꓽ ꓕꓱ ꓟ ꓔꓯ ꓵ ꓢꓲ ꓓꓵꓽ ꓙ ꓗꓪ ꓵ ꓢꓲ ꓡꓳꓸ ꓠꓬꓲ ꓟꓽ ꓙꓽ ꓜꓲꓼˍ ꓟ ꓔꓯ ꓠꓬ ꓙꓽ ꓜꓲꓼˍ ꓟ ꓡ ꓞꓳ ꓔꓯ ꓠ ꓠꓬꓲ ꓙꓰ꓿ ꓣꓳ ꓓꓯꓽ ꓢꓲ ꓗꓪ ꓢꓷꓸ ꓢꓴ ꓗꓴꓸ ꓢꓴ ꓔꓬ ꓗꓪ ꓠ ꓠꓬꓲ ꓙꓰ꓿ ꓖꓳ ꓡꓱ ꓠ ꓠꓬꓲˍ ꓕꓯ ꓠꓬ ꓠꓴ ꓜꓶꓻ ꓠꓯꓸꓼ ꓗꓪ ꓠꓴ ꓞꓳ ꓙꓳ ꓠ ꓗꓹ ꓟ ꓠꓴ ꓖꓳ ꓓꓱ ꓔꓯ ꓮ ꓡꓲ ꓙ ꓟꓳ ꓠ ꓗꓹ ꓟ ꓮ ꓡꓲ ꓐꓰ ꓢꓯꓸ ꓔꓬ ꓠꓹ ꓟ ꓮꓽ ꓙꓵ ꓡꓱꓸꓼ ꓠꓬ ꓪꓴ-ꓢ ꓐꓯ ꓘꓶꓽ ꓗꓪ ꓐꓰ ꓣꓳ ꓜꓶꓻ ꓔꓯ ꓙꓲ ꓡ ꓝꓲ ꓪꓴꓽ ꓡ ꓝꓲ ꓶꓼ ꓛꓳ ꓫꓱꓸ ꓛꓳ ꓝꓲ ꓜꓳꓽ ꓡ ꓐꓶꓹ ꓡ ꓟꓬꓽ ꓡ ꓝꓲˍ ꓟ ꓪꓴ-ꓢ ꓐꓯ ꓘꓶꓽ ꓪꓴꓸ ꓠꓬꓲ ꓥ ꓡꓳ꓿ ꓪꓴ-ꓢ ꓐꓯ ꓘꓶꓽ ꓣꓳ ꓠꓯꓸꓼ ꓗꓪ ꓟꓽ ꓔꓬ ꓕꓯ ꓠꓽ ꓞꓳ ꓙꓳ ꓟꓽ ꓘꓴ ꓜꓽˍ ꓟ ꓓꓳꓽˍ ꓟ ꓜ ꓟꓳ ꓟꓽ ꓘꓴ ꓚꓲ ꓛꓬ ꓗꓳ ꓓꓱ ꓔꓯ ꓙꓵꓻ ꓟꓽ ꓘꓴ ꓕꓱ ꓡꓱ ꓗꓷ ꓡ ꓕꓽ ꓠꓽ ꓟꓳꓽ ꓝꓲꓸ ꓟꓽ ꓛꓲ ꓟꓳꓽ ꓡ ꓫꓵꓻ ꓝꓲꓸ ꓟꓽ ꓛꓲ ꓫꓵꓻ ꓡ꓿ ꓕꓯ ꓗꓪ ꓪꓴ-ꓢ ꓚꓱꓹ ꓠꓯꓸꓼ ꓗꓪ ꓢꓯꓸ ꓔꓬ ꓕꓯ ꓠꓽ ꓬꓳ-ꓦ 15 ꓕꓱ 2 ꓝꓲꓸ ꓠꓯꓸꓼ ꓗꓪ ꓡꓳꓸ ꓠꓬ ꓕꓯ ꓪꓴ-ꓢ ꓠꓯꓸꓼ ꓗꓪ ꓢꓯꓸ ꓔꓬ ꓐꓯˍ ꓟ ꓠꓬ ꓬꓲ ꓢꓶꓽ ꓓꓱꓼˍ ꓟ ꓛꓱꓼ ꓡꓱꓼ ꓑꓴˍ ꓡꓰ ꓐꓰ ꓗꓹ ꓫꓵꓽ꓿ ꓪꓴ-ꓢ ꓠꓯꓸꓼ ꓗꓪ ꓟꓽ ꓔꓬ ꓟ ꓠꓬ ꓬꓲ ꓢꓶꓽ ꓟꓽ ꓓꓱꓼˍ ꓟ ꓡꓰ ꓐꓰ ꓗꓹ꓿ ꓠꓲꓹ ꓡꓶꓸ ꓢꓶꓽ ꓡꓶꓸ ꓓꓳ ꓡ ꓟ ꓠꓬ ꓬꓲ ꓢꓶꓽ ꓥ ꓡꓳ꓿ ꓕꓱ ꓡꓱ ꓠꓲꓹ ꓟ ꓡꓶꓸ ꓢꓲ ꓪꓴ-ꓢ ꓕꓳ ꓶ ꓙꓳˍ ꓟ ꓡꓰ ꓐꓰ ꓠꓴˍ ꓟꓲ ꓥꓪˍ ꓟꓲ ꓫꓱꓽ ꓔꓬ ꓥꓳ ꓐꓯ ꓠꓬ ꓣꓳ ꓜꓶꓻ ꓔꓯ ꓙꓵꓽ ꓡ꓾ ꓘꓱꓻ ꓠ ꓔ ꓡꓰ ꓠꓲ ꓢꓲ ꓗꓪ ꓗꓯ ꓧꓪ ꓢꓲ ꓠꓲ ꓔꓳꓹ ꓖꓶ ꓡ꓾ ꓞꓷꓹ ꓖꓶ ꓡ꓿ ꓧꓼ ꓬꓲ ꓠ ꓔ ꓐꓯ ꓡꓰ ꓠꓲ ꓚꓲ ꓚ ꓔꓳꓹ ꓛꓲ ꓖꓶ ꓡ꓿ ꓛꓱꓼ ꓡꓱꓼ ꓐꓱ ꓬꓰ ꓢꓴ ꓠꓬ ꓢꓷꓸ ꓥꓳ꓿ ꓧꓴꓽ ꓠ ꓡꓰ ꓗꓪ ꓑꓯꓹ ꓐꓴ ꓠꓬ ꓢꓷꓸ ꓥꓳ꓿ ꓮꓸ ꓫꓵ ꓪꓴꓸ ꓠꓬꓲ ꓢꓷꓸ ꓬꓲ ꓢꓶꓽ ꓟ ꓮꓽ ꓘꓶꓸ ꓓꓱꓼ ꓡ ꓕꓯ ꓬꓲ ꓚ ꓟ ꓞꓰꓻ ꓡꓳ ꓟ ꓔꓯ ꓗꓽ ꓑꓳꓸ ꓙꓳ ꓞꓳꓹ ꓛꓲ ꓩꓴ꓿ ꓪꓴꓸ ꓕꓯ ꓬꓲ ꓢꓶꓽ ꓟ ꓟꓽ ꓐꓬ ꓡꓰ ꓠꓹ ꓟ ꓬꓲ ꓚ ꓟ ꓞꓰꓻ ꓡ ꓓꓴ ꓬꓳ ꓡꓲꓽ ꓠꓬ ꓜꓲ ꓠꓲ ꓪꓴꓸ ꓗꓪ ꓗꓽ ꓑꓳꓸ ꓔꓳꓹ ꓛꓲ ꓩꓴ꓿ ꓢꓷꓸ ꓢꓶꓽ ꓡꓳ ꓢꓶꓽ ꓔꓶ ꓢꓴ ꓢꓷꓸ ꓢꓲ ꓢꓶꓽ ꓮꓽ ꓘꓶꓸ ꓜꓽ ꓙꓲˍ ꓟ ꓡꓯꓼ ꓗꓸ ꓔꓯ ꓠꓬ ꓕꓱ ꓟ ꓬꓲ ꓢꓶꓽ ꓟ ꓓꓱꓼ ꓠꓬ ꓜꓲ ꓪ꓿ ꓟꓶꓽ ꓦ ꓟ ꓜꓯꓼ ꓡ ꓕꓽ ꓮꓸ ꓙꓰ ꓟ ꓡꓲꓽ ꓠꓲ ꓘꓱꓽ ꓡ ꓠ ꓔ ꓐꓷ꓾ ꓬꓲ ꓡꓯꓼ ꓗꓸ ꓟ ꓗꓪ ꓐꓰ ꓧꓼ ꓡ ꓠ ꓔ ꓐꓷ ꓐꓯ ꓕꓽ ꓟꓽ ꓘꓪꓽ ꓗꓯ ꓧꓪ ꓔꓳꓹ ꓖꓶ꓿ ꓳ ꓡꓲ ꓬꓰ ꓐꓱ ꓡꓯ ꓪꓴ-ꓢ ꓕꓳ ꓶ ꓗꓪ ꓬꓲ ꓢꓶꓽ ꓓꓱꓼˍ ꓟ ꓡꓯꓼ ꓗꓸ ꓔꓯ ꓠꓬ ꓫꓬꓹ ꓔꓳꓹ ꓖꓶ ꓢꓲ ꓬꓲ ꓢꓶꓽ ꓟꓬꓽ ꓠꓬꓲ ꓓꓱꓼ ꓡ ꓝꓲˍ ꓥꓳ꓿ ꓫꓬꓹ ꓔꓳꓹ ꓖꓶ ꓐꓯˍ ꓟ ꓕꓱ ꓟ ꓠꓽ ꓬꓲ ꓢꓶꓽ ꓓꓱꓼ ꓐ ꓡ ꓠꓹ ꓟ ꓕꓱ ꓟ ꓠꓽ ꓠꓴ ꓮꓽ ꓙꓳ ꓟꓲ ꓠꓯ ꓞꓳ ꓤ ꓔꓯ ꓥ ꓟꓲ ꓕꓱ ꓡꓱ ꓥꓳ꓿ ꓪꓴꓽ ꓓꓰ ꓠ ꓠꓻ ꓗꓽ ꓡ꓾ ꓢꓲ ꓒꓯꓼ ꓠ ꓠꓻ ꓗꓽ ꓡ꓾ ꓚꓱꓺ ꓗꓪ ꓠꓻ ꓡ꓾ ꓮ ꓡꓲ ꓠꓽ ꓮ ꓡꓲ ꓠꓻ ꓫꓵꓽ ꓠꓻ ꓙꓽ ꓟꓬꓹ ꓙꓳˍ ꓟꓲ ꓠꓯ ꓕꓱ ꓟ ꓠꓯꓸꓼ ꓗꓪ ꓕꓱ ꓡꓱ ꓠꓻ ꓡ ꓟ ꓗꓪ ꓠꓻ ꓡ ꓓꓴ ꓬꓰ ꓓꓴ ꓟ ꓣꓳꓽ ꓟꓽ ꓢꓷꓸ ꓔ꓿ ꓪꓴ-ꓢ ꓢꓷꓸ ꓮ ꓟꓶ ꓕꓲ ꓟꓬ ꓘꓳꓼ ꓕꓽ ꓕꓲ ꓫꓵꓽ ꓕꓲ ꓣꓳ ꓟ ꓔꓯ ꓠꓻ ꓡ ꓥꓳ꓿ ꓮ ꓟꓶ ꓠꓬꓲꓽ ꓘꓳꓼ ꓛꓲ ꓕꓽ ꓕꓲ ꓣꓳ ꓟ ꓔꓯ ꓡꓯꓼ ꓒꓬꓸ ꓒꓬꓸ ꓡ ꓥꓳ꓿ ꓟꓲꓽ ꓦꓲ ꓚꓵꓹ ꓠꓽ ꓟ ꓚꓵꓹ ꓡ ꓥꓳ꓿ ꓣꓳꓽ ꓟꓽ ꓢꓷꓸ ꓪꓴ-ꓢ ꓢꓷꓸ ꓡꓳ꓿ ꓖꓳ ꓡꓱ ꓥ ꓟꓲ ꓪꓴ-ꓢ ꓠꓯꓸꓼ ꓗꓪ ꓦ ꓗꓪ ꓬꓲ ꓢꓶꓽ ꓓꓱꓼ ꓠꓲ ꓒꓴ-ꓡꓴ ꓤ ꓒꓴ-ꓡꓴ ꓔ ꓕꓽ ꓠꓽ ꓬꓲ ꓢꓶꓽ ꓓꓱꓼˍ ꓟ ꓡꓯꓼ ꓗꓸ ꓔꓯ ꓠꓬ ꓟꓽ ꓘꓱꓹ ꓠꓽ ꓟ ꓫꓬꓹ ꓔꓳ ꓖꓶˍ ꓟ ꓡꓰ ꓐꓰ ꓪꓴꓽ ꓓꓰ ꓠꓽ ꓟ ꓠꓽ ꓠꓬꓹ ꓕꓽ ꓕꓱ ꓗꓪ ꓟꓸ ꓟꓲ ꓚ ꓐ ꓡ ꓡ ꓚ ꓟꓽ ꓐ ꓡ꓿ ꓟꓸ ꓡꓯꓻ ꓟ ꓠꓻ ꓫꓵꓽ ꓠꓻ ꓠꓬꓹ ꓕꓽ ꓠꓻ ꓫꓵꓽ ꓟ ꓠꓻ ꓠꓬꓹ ꓕꓽ ꓪꓴ-ꓢ ꓟꓲꓽ ꓟ ꓬꓰ ꓐ ꓡ ꓡ ꓬꓰ ꓟꓽ ꓐ ꓡ꓿ ꓬꓲ ꓫꓵꓹ ꓙꓲꓽ ꓗꓪ ꓮꓽ ꓘꓶꓸ ꓘꓶꓻ ꓡꓶꓽ ꓬꓰ ꓥꓳ ꓡꓯ ꓥ꓿ ꓠꓴ ꓠꓬ ꓓꓵꓽ ꓙ ꓟꓬꓽ ꓔꓳ ꓥꓳ꓿ ꓠꓴ ꓛꓲ ꓒꓯꓹ ꓟ ꓓꓶ ꓩꓴ ꓡ ꓕꓽ ꓪꓴ-ꓢ ꓶꓼ ꓓꓳ ꓫꓱꓹ ꓓꓳ ꓙꓰ ꓢꓲ ꓟꓲꓽ ꓟ ꓬꓰ ꓢ ꓐꓯ ꓟꓹ ꓟꓽ ꓠ꓿ ꓛꓲ ꓫꓳꓸ ꓡꓯꓼ ꓫꓳꓸ ꓗꓷ ꓕꓽ ꓪꓴ-ꓢ ꓟꓲꓽ ꓟ ꓬꓰ ꓠꓸ ꓡ ꓬꓰ ꓟꓽ ꓠ꓿ ꓬꓲ ꓢꓶꓽ ꓓꓱꓼ ꓠꓸ ꓡ ꓓꓱꓼ ꓟꓽ ꓠ꓿ ꓪꓴꓸ ꓗꓪ ꓗꓶꓽ ꓟ ꓓꓰꓽ ꓥꓳ ꓗꓴꓽ ꓗꓴꓽ ꓐꓯ ꓠꓲ ꓳ ꓡꓲ ꓪꓴ-ꓢ ꓠꓬ ꓖꓳ ꓡꓲ ꓗꓷ ꓡ ꓠ ꓔ ꓡꓳ ꓟ ꓬꓲ ꓢꓲ ꓟ ꓑꓶꓸ ꓓꓴ ꓬꓲ ꓢꓶꓽ ꓓꓱꓼˍ ꓟ ꓡꓯꓼ ꓗꓸ ꓔꓯ ꓠꓬ ꓟꓬꓽ ꓠꓬꓲ ꓓꓱꓼ ꓡ ꓠꓹ ꓟ꓾ ꓟꓬꓽ ꓠꓬꓲ ꓓꓱꓼ ꓡ ꓠꓹ ꓟ꓾ ꓬꓲ ꓖꓳ ꓓꓱꓽ ꓗꓪ ꓧꓪꓽ ꓖꓳ ꓓꓱꓽ ꓕꓲ ꓛꓱꓽ ꓗꓪ ꓘꓶꓻ ꓡꓶꓽˍ ꓟ ꓙꓵꓽ ꓔꓯˍ ꓟꓲ ꓫꓬꓻ ꓡꓰ ꓝꓲˍ ꓥꓳ ꓐꓯˍ ꓟ ꓬꓲ ꓟꓸ ꓟꓲ ꓖꓳ ꓗꓪ ꓙꓳˍ꓿ ꓖꓳ ꓡꓱ ꓥ ꓟ ꓑꓶꓸ ꓓꓴ ꓟꓴꓽ ꓖꓪ ꓕꓳ ꓶ 91 ꓕꓱ 16 ꓝꓲꓸ ꓗꓪ ꓡꓳꓸ ꓠꓬꓹ ꓕꓯ ꓙꓵꓻ ꓫꓬ ꓢꓴ ꓙꓵꓻ ꓫꓬ ꓢꓴ ꓐꓯˍ ꓟ ꓕꓱ ꓟ ꓠꓽ ꓠꓲ ꓪꓴ-ꓢ ꓔꓯ ꓠꓲꓹ ꓟ ꓟꓽ ꓫꓸ ꓡꓰ ꓝꓲ ꓢꓴ ꓥ ꓠꓬ ꓮꓽ ꓐꓽ ꓟ ꓔꓯ ꓠꓲꓹ ꓟ ꓟꓽ ꓫꓸ ꓡꓰ ꓝꓲ ꓢꓴ ꓥ ꓕꓲ ꓣꓳ ꓟ ꓙꓳˍ ꓥ ꓐꓯˍ ꓟ ꓠꓯ ꓙꓵꓻ ꓫꓬ ꓢꓴ ꓥ ꓫꓵ꓿ ꓙꓵꓻ ꓫꓬ ꓢꓴ ꓐꓯˍ ꓟ ꓠꓬ ꓖꓳ ꓫꓵ ꓔꓯ ꓐꓯˍ꓿ ꓙꓵꓻ ꓫꓬ ꓢꓴ ꓔꓯ ꓠꓽ ꓥꓪ ꓡꓰ ꓬꓲ ꓔꓯ ꓜꓶꓻ ꓫꓵ ꓟꓯꓻ ꓫꓸ ꓟ ꓡꓰ ꓠꓲꓹ ꓘꓪ ꓫꓵ ꓡꓰ ꓝꓲˍ ꓥꓳ ꓐꓰ ꓟꓴꓽ ꓗꓪ ꓗꓴꓸ ꓞꓲ ꓕꓲ ꓕꓱ ꓞꓲ ꓛꓳꓽ ꓝꓲ ꓠꓯꓸꓼ ꓗꓪ ꓐꓳ ꓔ ꓡꓳ꓿ ꓪꓴ-ꓢ ꓐꓯ ꓘꓶ ꓠꓬ ꓗꓶꓸˍ ꓡ ꓟꓽ ꓚꓬꓹ ꓡ ꓚꓬꓹ ꓡꓳ꓿ ꓖꓳ ꓡꓱ ꓥ ꓟ ꓑꓶꓸ ꓓꓴ ꓣꓳ ꓮ ꓡꓲ ꓕꓲ ꓣꓳ ꓥ ꓟꓲ ꓞꓲꓼ ꓣꓳˍ ꓟ ꓞꓳ ꓡꓯꓸ ꓪꓽ ꓡꓯꓸ ꓤ ꓐꓴ ꓠꓴ ꓜꓶꓻ ꓠꓯꓸꓼ ꓗꓪ ꓜꓶꓻ ꓙꓳ ꓟꓯꓻ ꓙꓳ ꓠꓹ ꓟ ꓮꓸ ꓫꓵ ꓗꓪ ꓥ ꓟꓲ ꓛꓴꓽ ꓙꓳ ꓢꓴ ꓔꓯ ꓛꓴꓽ ꓙꓳ ꓢꓴ ꓢ-ꓓꓯ ꓡꓰ ꓘꓶꓻ ꓡꓶꓽ ꓡ ꓟ ꓔꓯ ꓔꓳꓹ ꓧꓪ ꓡꓰ ꓠꓹ ꓟ ꓪꓴ-ꓢ ꓐꓯ ꓘꓶ ꓟꓯꓼ ꓶ ꓕꓱ ꓟ ꓖꓪꓽ ꓔ꓿ ꓪꓴ-ꓢ ꓐꓯ ꓘꓶ ꓔꓯ ꓵ ꓟ ꓗꓪ ꓕꓽ ꓐꓴ꓿ ꓕꓱ ꓡꓱ ꓬꓰˍ ꓥꓳ ꓐꓯ ꓠꓬ ꓪꓴ-ꓢ ꓐꓯ ꓘꓶ ꓪꓴꓸ ꓠꓬꓲ ꓠꓴ ꓖꓳ ꓓꓱ ꓔꓯ ꓙꓵꓽ ꓐ ꓡ꓾ ꓠꓴ ꓜꓽˍ ꓟ ꓓꓳꓽˍ ꓟ ꓔꓯˍ ꓟꓲ ꓗꓽ ꓐ ꓡ꓿ ꓮ ꓡꓲ ꓞꓳ ꓙꓳ ꓠꓹ ꓟ ꓟꓲ ꓪꓴ-ꓢ ꓕꓳ ꓶ ꓡꓰ ꓢꓲꓽ ꓫꓬ ꓟ ꓦ ꓡꓰ ꓣꓳ ꓔꓯ ꓧꓳꓽ ꓙˍ ꓟ ꓑꓶꓸ ꓓꓴ ꓞꓳ ꓤ ꓟꓲꓽ ꓙꓬ ꓪꓴ-ꓢ ꓟꓲꓽ ꓙꓬ ꓗꓪ ꓔꓱꓹ ꓔꓱꓹ ꓡꓰ ꓢꓯꓸ ꓔꓬ ꓐ ꓡ꓿ ꓖꓳ ꓕꓯ ꓠꓬ ꓪꓴ-ꓢ ꓠꓲꓹ ꓒꓴˍ ꓟ ꓒꓬꓱꓼ ꓡ ꓢꓲ ꓢꓯꓸ ꓔꓬ ꓥ ꓟꓲ ꓬꓲ ꓙꓲ ꓖꓴ ꓙꓳˍ ꓟ ꓦ ꓗꓪ ꓬꓲ ꓢꓶꓽ ꓓꓱꓼˍ ꓟ ꓪꓴ-ꓢ ꓤ ꓠꓱ ꓒꓬꓱꓼ ꓡ ꓥꓳ꓿ ꓖꓳ ꓡꓱ ꓠꓬꓲ ꓠꓲꓽ ꓪ ꓔꓲꓸ ꓠꓬ ꓣꓳ ꓔꓯ ꓬꓲ ꓢꓶꓽ ꓓꓱꓼ ꓝꓲ ꓠꓲꓹ ꓟꓽ ꓫꓵ ꓟꓶꓽ ꓡꓰ ꓐꓬ ꓡꓰ ꓝꓲ ꓠꓲꓹ ꓫꓵˍ꓿ ꓖꓳ ꓡꓱ ꓥ ꓟꓲ ꓠꓲꓽ ꓔꓯ ꓧꓪꓸ ꓡꓰˍ ꓟ ꓠꓬ ꓪꓴ-ꓢ ꓐꓯ ꓘꓶꓽ ꓗꓪ ꓐꓰ ꓥ ꓪ꓿ ꓖꓳ ꓠꓬꓲ ꓒꓲ-ꓕꓱ ꓡꓰ ꓕꓲ ꓒꓲ-ꓕꓱ ꓕꓳ ꓶ 5 ꓕꓱ 5 ꓝꓲꓸ 9 ꓝꓲꓸ ꓗꓪ ꓛꓲ ꓣꓳ ꓔꓯ ꓐꓯ ꓖꓶ ꓡ ꓟ ꓪꓴꓸ ꓕꓲ ꓕꓳ ꓟ ꓠꓬ ꓕꓲ ꓠꓬ ꓞꓲ ꓪꓴꓽ ꓢꓴ ꓔꓯ ꓒꓵꓽ꓾ ꓠꓬꓲꓽ ꓠꓬ ꓕꓽ ꓘꓶꓽ ꓘꓹ꓾ ꓢ ꓠꓬ ꓙꓽ ꓫꓸ ꓓꓴ ꓓꓵꓽ ꓙꓽ ꓪꓴꓽ ꓧꓶ ꓓꓴ ꓮꓽ ꓙꓵ ꓠꓬ ꓪꓴ-ꓢ ꓔꓯ ꓡꓯꓼ ꓙꓱ ꓗꓷ꓾ ꓡꓲ ꓠꓬ ꓛꓴꓽ ꓙꓳ ꓢꓴ ꓔꓯ ꓔꓳꓹ ꓠꓹ ꓟ ꓪꓴ-ꓢ ꓐꓯ ꓘꓶꓽ ꓔꓯ ꓕꓶꓻ ꓕꓶꓻ ꓣꓴ ꓔ꓿ ꓖꓳ ꓠꓬꓲ ꓫꓵꓽ ꓣꓳ ꓠꓯꓸꓼ ꓗꓪ ꓣꓴ ꓜꓲꓼ ꓦ ꓕꓯ ꓠꓬ ꓞꓲꓼ ꓣꓳˍ ꓟ ꓞꓳ ꓡꓯꓸ ꓐꓴ ꓠꓬ ꓞꓲꓼ ꓪꓴꓽ ꓡꓰ ꓢꓲ ꓠꓲ ꓡꓲ ꓑꓸ ꓡꓲ ꓒꓲꓽ ꓟꓳꓻ ꓗꓪ ꓛꓲ ꓥ ꓟꓲ ꓠꓴ ꓔꓯ ꓪꓴ-ꓢ ꓡꓰ ꓢꓯꓸ ꓔꓬ ꓝꓸ ꓥꓳ꓿ ꓖꓳ ꓡꓱ ꓠꓬꓲ ꓟꓲ ꓠꓯ ꓕꓱ ꓟ ꓠꓯꓸꓼ ꓗꓪ ꓢꓯꓸ ꓔꓬ ꓕꓯ ꓮꓸ ꓫꓵ ꓗꓪ ꓥ ꓟꓲ ꓮ ꓡꓲ ꓐꓰ ꓟꓸ ꓟꓲ ꓔꓯ ꓠ ꓠꓹ ꓢꓲ ꓠꓲ ꓞꓳ ꓡꓯꓸ ꓪꓽ ꓡꓯꓸ ꓐꓴ ꓮ ꓡꓲ ꓧꓪꓸ ꓛꓲ ꓠ ꓗꓹ ꓟ ꓔꓯ ꓕꓽ ꓟꓲ ꓡꓰ ꓝꓲ ꓐꓰ ꓢꓯꓼ ꓖꓶˍ ꓟ ꓟꓸ ꓟꓲ ꓕꓱ ꓗꓪ ꓥ ꓪ꓿ ꓟꓸ ꓟꓲ ꓐꓱ ꓶ ꓟꓽ ꓟꓲ ꓡꓰ ꓠꓹ ꓟ ꓪꓽ ꓘꓴ ꓩꓴ ꓡ ꓥꓳ꓿ ꓐꓯ ꓘꓶ ꓬꓲ ꓢꓲ ꓒꓽ ꓠꓴ ꓔꓯ ꓫꓸ ꓟꓴ꓿ ꓒꓲ-ꓕꓱ ꓡꓰ ꓥꓪ ꓠꓴꓽ ꓔꓯ ꓟꓸ ꓖꓶ ꓡ ꓟ ꓡꓰ ꓐꓰ ꓕꓲ ꓡꓰ ꓞꓲ ꓣꓳˍ ꓟ ꓤ ꓡꓯꓸ ꓟꓶ ꓡꓯꓸ ꓐꓴ ꓔꓯ ꓟꓸ ꓖꓶ ꓔ ꓟ ꓐꓯ ꓘꓶ ꓡꓲ ꓘꓶ ꓥꓪ ꓠꓴꓽ ꓢꓳ ꓣꓴ ꓗꓷꓳ꓿ ꓮ ꓡꓲ ꓕꓲ ꓘꓶꓽˍ ꓟꓲ ꓮꓸ ꓓꓲꓽ ꓪꓽ ꓠꓬꓲˍ ꓟ ꓮꓸ ꓓꓲꓽ ꓣꓱꓽ ꓬꓯꓼˍ ꓟ ꓮꓸ ꓓꓲꓽ ꓙꓲ ꓖꓴ ꓙꓳˍ ꓟ ꓐꓯ ꓘꓶꓽ ꓥ ꓡꓳ꓿ ꓖꓳ ꓡꓱ ꓥ ꓟ ꓑꓶꓸ ꓓꓴ ꓐꓹ ꓐ ꓪꓴ-ꓢ ꓳ꓾ ꓠꓴ ꓗꓪ ꓐꓰ ꓑ ꓙꓽ ꓢ ꓙꓵꓽ ꓠꓲꓹ ꓟ ꓠꓯꓸꓼ ꓗꓪ ꓗꓶ ꓔ ꓢꓲ ꓢꓯꓸ ꓔꓬ ꓟ ꓕꓲ ꓤꓶꓻ ꓡꓱꓸꓼ ꓗꓪ ꓛꓳ ꓐ ꓡ ꓢꓲ ꓚꓲꓸ ꓛꓬ ꓛꓳ ꓗꓷ ꓠꓬ ꓛꓳꓽ ꓒꓯꓹ ꓛꓳꓽ ꓤ ꓢ ꓤ ꓢ ꓟ ꓡꓲ ꓑꓸ ꓡꓲ ꓤ ꓐꓴ ꓔꓯˍ ꓟꓲ ꓟꓸ ꓖꓶ ꓗꓪ ꓛꓲ ꓠꓴ ꓟꓲꓽ ꓠꓬ ꓠꓴ ꓠꓲꓹ ꓬꓰ ꓙ ꓡꓯ꓿ ꓠꓴ ꓦ ꓡꓰ ꓠꓲꓹ ꓟ ꓠꓯꓸꓼ ꓗꓪ ꓚꓵꓸ ꓔ ꓢꓲ ꓒꓵꓽ ꓛꓳ ꓬꓰ ꓐ ꓡ ꓠꓹ ꓟ ꓢꓯꓼ ꓪꓽ ꓧꓳꓽ ꓖꓶ ꓡꓯ ꓐꓰ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿